ꓢꓯꓼ ꓟꓬ ꓝꓸ ꓟꓶˍ ꓟ ꓛꓲ ꓕꓳꓼ ꓕꓱ ꓡꓱ ꓐꓯ ꓡꓯ ꓥ꓿ ꓬꓰ-ꓢꓴ ꓣꓳ ꓐꓱ ꓶ ꓫꓵꓻ ꓙ ꓗꓷ ꓠꓬꓲ ꓣꓳ ꓢꓯꓼ ꓟꓬ ꓝꓸ ꓟꓶˍ ꓗꓪ ꓓꓵꓽ ꓡꓰˍ ꓟ ꓬꓲ ꓕꓳꓼ ꓮ ꓡꓲ ꓐꓰ ꓓꓵꓽ ꓬꓯꓼ ꓐꓯˍ ꓟ ꓥ꓿ ꓬꓲ ꓪꓴꓸ ꓕꓲ ꓕꓳꓼ ꓔꓯ ꓣꓳ ꓡꓳꓸ ꓠꓬꓲ ꓕꓯ ꓠꓬ ꓙꓵꓻ ꓠꓲꓹ ꓥ ꓥ꓿ ꓬꓰ-ꓢꓴ ꓣꓳ ꓐꓱ ꓶ ꓫꓵꓻ ꓙ ꓗꓷ ꓟ ꓔꓯ ꓙꓵꓻ ꓠꓲꓹ ꓗꓪ ꓐꓰ ꓘꓳ ꓣꓴ ꓠ ꓗꓹ ꓥ ꓥ꓿ ཧི་བྲི་ཡོ་ཐོ་12 ꓕꓱ ꓗꓪ ꓐꓯˍ ꓟ ꓠꓬ ꓙꓵꓻ ꓠꓲꓹ ꓠꓬ ꓟꓽ ꓟꓳꓻ ꓠꓬꓲ ꓫꓵꓽ ꓕꓲ ꓫꓵꓽ ꓔꓯ ꓥꓳ ꓡꓳꓸ ꓔꓬ ꓫꓵꓽ ꓥ ꓕꓲ ꓐꓯˍ ꓥ꓿ ꓡꓯꓸ ꓟꓲ ꓙꓵꓻ ꓠꓲꓹ ꓠꓬ ꓟꓽ ꓟꓳꓻ ꓠꓬꓲ ꓟ ꓔꓯ ꓙꓵꓻ ꓫꓵꓽ ꓗꓷ ꓟꓲ ꓕꓲ ꓫꓵꓽ ꓥ ꓥ꓿ ꓣꓳ ꓟꓽ ꓟꓳꓻ ꓠꓬꓲ ꓫꓵꓽ ꓡ ꓞꓳ ꓔꓯ ꓣꓳ ꓙꓲˍ ꓟ ꓟꓲ ꓙꓵꓻ ꓠꓲꓹ꓾ ꓪꓴ-ꓢ ꓙ ꓟꓳ ꓘꓶꓽ ꓔꓯ ꓙꓲˍ ꓟ ꓶꓻ ꓙꓵꓻ ꓠꓲꓹ ꓥ꓿ ཧི་བྲི་ཡོ 11 ꓕꓱ ꓐꓯˍ ꓥ꓿ ꓪꓴ-ꓢ ꓐꓯ ꓘꓶꓽ ꓔꓯ ꓦ ꓡꓱ ꓐꓳˍ ꓟ ꓶꓻ ꓙꓵꓻ ꓠꓲꓹ꓾ ꓢꓯꓼ ꓟꓬ ꓝꓸ ꓟ ꓔꓯ ꓣꓳ ꓘꓴꓻ ꓣꓴ ꓟꓶ ꓡꓰˍ ꓟ ꓶꓻ ꓙꓵꓻ ꓠꓲꓹ꓿ ꓖꓳ ꓡꓱ ꓠꓬꓲ ꓫꓴꓻ ꓬꓰˍ ꓟ ꓟꓬꓱꓽ ꓣꓳ ꓘꓴꓻ ꓣꓴ ꓟꓶˍ ꓟ꓾ ꓬꓰ-ꓢꓴ ꓣꓳ ꓐꓱ ꓶ ꓫꓵꓻ ꓙ ꓗꓷ ꓟ ꓗꓪ ꓐꓰ ꓣꓳ ꓫꓴꓻ ꓬꓰˍ ꓟ ꓠꓯꓸꓼ ꓗꓪ ꓓꓵꓽ ꓡꓰ ꓟꓶˍ ꓟ ꓟꓲ ꓙꓵꓻ ꓠꓲꓹ ꓥ ꓥ꓿ 1 ꓒꓲ-ꓕꓱ 3 ꓕꓱ 21 ꓗꓪ ꓐꓯˍ ꓟ ꓠꓬ ꓦ ꓡꓱ ꓢꓴ ꓕꓲ ꓣꓳ ꓥ꓿ ꓣꓳ ꓬꓰ-ꓢꓴ ꓔꓯ ꓦ ꓡꓱ ꓢꓴ ꓕꓲ ꓣꓳ꓾ ꓬꓰ-ꓢꓴ ꓔꓯ ꓙꓲˍ ꓟ ꓙꓵꓻ ꓠꓲꓹ ꓟꓳꓸ ꓖꓶˍ ꓟ ꓠꓬ ꓦ ꓗꓪ ꓫꓬꓹ ꓦꓵ ꓟꓶ ꓠꓹ ꓟ ꓐꓰ ꓚꓬꓴ ꓟꓶ ꓠꓹ ꓟ ꓗꓳ ꓓꓱ ꓔꓬ ꓕꓯ ꓥ ꓕꓱ ꓡꓱ ꓐꓯˍ ꓥ꓿ ꓣꓳ ꓙꓲˍ ꓟ ꓙꓵꓻ ꓠꓲꓹ ꓟꓳꓸ ꓖꓶˍ ꓟ ꓠꓬ ꓗꓳ ꓓꓱ ꓔꓬ ꓕꓯ ꓥ ꓕꓱ ꓡꓱ ꓐꓯˍ ꓥ꓿ ꓙꓲˍ ꓡꓳ ꓐꓯ ꓢꓲ ꓠꓬꓲ ꓗꓳ ꓓꓱ ꓟꓽ ꓔꓲ ꓔ ꓠꓬ ꓙꓵꓻ ꓠꓲꓹ ꓕꓱ ꓟ ꓟꓽ ꓟꓳꓸ ꓖꓶ ꓔꓬ ꓥ꓿ ꓟ-ꓘꓳ 16:16 ꓗꓪ ꓐꓯˍ ꓟ ꓠꓬ ꓙꓲ ꓢꓲ ꓗꓳ ꓓꓱ ꓔꓲ ꓠꓬ ꓚꓬꓴ ꓟꓶˍ ꓥ ꓕꓱ ꓡꓱ ꓐꓯ ꓔ ꓥ꓿ ꓖꓳ ꓡꓱ ꓟꓲ ꓗꓳ ꓓꓱ ꓔꓲ ꓗꓷ ꓗꓸ ꓠꓯꓸˍ ꓟꓲ ꓦ ꓡꓱ ꓢꓴ ꓕꓲ ꓣꓳ ꓠꓬ ꓙꓵꓻ ꓠꓲꓹ ꓟꓳꓸ ꓖꓶ ꓠ ꓗꓹ ꓥ ꓥ꓿ ꓢꓯꓸ ꓔꓬ ꓟ ꓕꓲ ꓜꓶꓻ ꓡꓱꓸꓼ ꓗꓪ ꓒꓲ-ꓡꓲ-ꓒꓲ 3 ꓕꓱ 10 ꓝꓲꓸ꓾ ꓣꓳ-ꓟ 1 ꓕꓱ 17 ꓗꓪ ꓣꓳ ꓡꓳꓸ ꓠꓬꓲ ꓕꓯ ꓙꓲ-ꓢꓴ ꓢꓲ ꓤ ꓣꓱꓽˍ ꓟ ꓕꓲ ꓜꓶꓻ ꓡꓱꓸꓼ ꓗꓪ ꓙꓵꓻ ꓠꓲꓹ ꓚꓱꓹ ꓗꓪ ꓫꓱꓽ ꓢꓲ ꓠꓬꓲ ꓣꓳ ꓙꓵꓻ ꓠꓲꓹ ꓙꓳˍ ꓟ ꓟꓳꓸ ꓖꓶ ꓠ ꓗꓹ꓿ ꓠꓬꓲꓽ ꓕꓳ ꓕꓲ ꓕꓳ ꓠꓬ ꓣꓳ ꓙꓲ ꓗꓷꓳ ꓐꓯ ꓕꓯ ꓥ꓾ ꓬꓰ-ꓢꓴ ꓔꓯ ꓙꓲ ꓗꓷ ꓕꓯ꓾ ꓶꓼ ꓓꓳ ꓔꓯ ꓣꓳ ꓙꓲ ꓗꓷ ꓕꓯ ꓓꓵꓽ ꓙ ꓒꓳꓹ ꓬꓲꓼ ꓡ ꓠ ꓗꓹ꓿ ꓙꓲ ꓢꓲ ꓠꓬꓲ ꓓꓵꓽ ꓙ ꓒꓳꓹ ꓬꓲꓼ ꓡ ꓟ ꓟꓽ ꓙꓳˍ ꓠꓬ ꓬꓲ ꓖꓪꓽ ꓡꓰ ꓥ ꓢꓰꓽ ꓡꓳ ꓥ꓿ ꓙꓲˍ ꓐꓯˍ ꓟ ꓠꓬ ꓬꓲ ꓖꓪꓽ ꓡꓰ ꓥ ꓡꓳ꓿ ꓠꓲꓽ ꓢ-ꓓꓯ ꓟꓲ ꓖꓳ ꓡꓱ ꓥꓳ꓿ ꓬꓰ-ꓢꓴ ꓔꓯ ꓙꓲˍ꓾ ꓬꓰ-ꓢꓴ ꓠꓬ ꓪꓴ-ꓢ ꓥ ꓟ ꓬꓲ ꓙꓲˍ꓿ ꓡꓯ ꓟꓲ ꓠꓲꓹ ꓟ ꓡꓶꓸ ꓟꓽ ꓠ ꓥ ꓬꓲ ꓠꓬ ꓬꓲ ꓫꓱꓹ ꓟꓽ ꓡꓶꓸ꓾ ꓠꓲꓹ ꓟ ꓟꓽ ꓡꓶꓸ꓿ ꓖꓳ ꓡꓱ ꓠꓬꓲ ꓓꓵꓽ ꓙꓽ ꓒꓳꓹ ꓬꓲꓼ ꓡ ꓐꓯˍ ꓟ ꓠꓬ ꓠꓲꓹ ꓟ ꓡꓶꓸˍ ꓟ ꓬꓲ ꓫꓱꓹ ꓡꓶꓸˍ ꓟ ꓥ꓿ ꓠꓲꓹ ꓟ ꓓꓵꓽ ꓙꓽ ꓚꓱꓹ ꓡꓶꓸ ꓣꓳ ꓢꓳ ꓙꓳˍ ꓟ ꓬꓲ ꓫꓱꓹ ꓡꓶꓸ ꓕꓱ ꓡꓱ ꓬꓰˍ ꓐꓷˍ ꓠꓬ ꓓꓵꓽ ꓙꓽ ꓒꓳꓹ ꓬꓲꓼ ꓡꓳ ꓫꓵꓽ ꓥ ꓥ꓿ ꓠꓲꓹ ꓟ ꓡꓶꓸ ꓬꓲ ꓫꓱꓹ ꓡꓶꓸ ꓐꓯˍ ꓟ ꓠꓬ ꓝꓴꓲ ꓬꓰ ꓠꓲꓹ ꓫꓵˍ ꓟ ꓬꓲ ꓫꓱꓹ ꓡꓳ ꓗꓷˍ ꓟ ꓔꓯ ꓐꓯˍ ꓥ ꓥ꓿ ꓕꓱ ꓟ ꓠꓬ ꓝꓴꓲ ꓬꓰ ꓠꓲꓹ ꓫꓵˍ ꓟ ꓫꓱꓹ ꓡꓳ ꓗꓷˍ ꓟ ꓕꓱ ꓟ ꓔꓯ ꓐꓯˍ ꓥꓳ ꓥ꓿ ཙꓲ ꓓꓴ 2 ꓕꓱ 38 ꓗꓪ ꓐꓯˍ ꓕꓯ ꓠꓲꓹ ꓟ ꓡꓶꓸ ꓢꓲ ꓪꓴ-ꓢ ꓔꓯ ꓟꓳꓸ ꓒꓳꓹ ꓬꓲꓼ ꓡꓯ ꓕꓱ ꓡꓱ ꓐꓯˍ ꓥ꓿ ꓠꓲꓹ ꓟ ꓡꓶꓸ ꓗꓷ ꓢꓴ ꓬꓲ ꓫꓱꓹ ꓡꓶꓸ ꓗꓷ ꓢꓴ ꓠꓬ ꓪꓴ-ꓢ ꓔꓯ ꓟꓳꓸ ꓒꓳꓹ ꓔ ꓥ ꓥ꓿ ꓬꓲ ꓒꓬꓱꓽ ꓕꓱ ꓟ ꓪꓴ-ꓢ ꓕꓲ ꓛꓱꓽ ꓗꓪ ꓒꓳꓹ ꓡ ꓥꓳ ꓥ꓿ ꓬꓲ ꓒꓬꓱꓽ ꓪꓴ-ꓢ ꓕꓲ ꓛꓱꓽ ꓗꓪ ꓟꓽ ꓒꓳꓹ ꓠꓬ ꓠꓲꓹ ꓟ ꓡꓶꓸˍ ꓟ ꓟꓽ ꓥ ꓥ꓿ ꓔꓯ ꓥꓳ ꓐꓯ ꓕꓯ ꓣꓳ ꓡ ꓞꓳ ꓠꓬ ꓕꓱ ꓕꓲ ꓛꓱꓽ ꓗꓪ ꓙꓰ ꓔꓬ ꓐꓯ ꓡꓰ ꓥ꓿ ꓖꓳ ꓕꓲ ꓒꓳꓹ ꓗꓪ ꓛꓱꓼ ꓟꓬ ꓖꓳ ꓕꓲ ꓒꓳꓹ ꓒꓳꓹ ꓢꓲ ꓙꓰ ꓔꓬ ꓕꓯ ꓠꓲꓹ ꓟ ꓡꓶꓸ ꓗꓷ ꓐꓯ ꓕꓯ ꓖꓳ ꓕꓲ ꓛꓱꓽ ꓗꓪ ꓟꓽ ꓙꓰ ꓥ꓿ ꓖꓳ ꓖꓳ ꓧꓶꓸ ꓧꓶˍ ꓟꓲ ꓟꓽ ꓙꓬ ꓡꓰ ꓛꓱꓽ ꓙꓬ ꓕꓲ ꓕꓲ ꓛꓱꓽ ꓗꓪ ꓡꓽ ꓡ ꓥ ꓥ꓿ ꓬꓲ ꓒꓬꓱꓽ ꓖꓶ ꓕꓲ ꓛꓱꓽ ꓒꓳꓹ ꓡ꓿ ꓮ ꓕꓯ ꓟ ꓠꓬ ꓠꓲꓹ ꓟ ꓡꓶꓸ ꓥ ꓕꓱ ꓡꓱ ꓐꓯ ꓫꓵꓽ ꓥ ꓥ꓿ ꓮ ꓕꓯ ꓣꓳ ꓟꓲ ꓠꓯ ꓕꓲ ꓒꓳꓹ ꓗꓪ ꓙꓰ ꓔꓬ ꓕꓯ ꓠꓲꓽ ꓕꓲ ꓒꓳꓹ ꓗꓪ ꓙꓰ ꓔꓬ ꓕꓯ ꓶꓼ ꓓꓳ ꓑ ꓙꓽ ꓢꓲ ꓠꓬꓲ ꓶꓼ ꓓꓳ ꓔꓯ ꓙꓲ ꓖꓶ ꓠꓬ ꓠꓲꓹ ꓟ ꓡꓶꓸ ꓕꓯ ꓕꓲ ꓕꓲ ꓛꓱꓽ ꓒꓳꓹ ꓡ ꓠ ꓗꓹ ꓥ ꓥ꓿ ꓪꓴ-ꓢ ꓕꓲ ꓛꓱꓽ ꓗꓪ ꓒꓳꓹ ꓡ꓾ ꓪꓴ-ꓢ ꓕꓲ ꓛꓱꓽ ꓗꓪ ꓙ ꓫꓱꓽ ꓓꓵꓽ ꓙ ꓒꓳꓹ ꓬꓲꓼ ꓡ ꓢꓴ ꓠꓬ ꓝꓴꓲ ꓔꓯ ꓠꓲꓹ ꓜꓳˍ ꓥ ꓥ꓿ ꓝꓴꓲ ꓬꓰ ꓠꓲꓹ ꓟꓽ ꓫꓵ꓿ ꓪꓴ-ꓢ ꓔꓯ ꓠꓲꓹ ꓠꓵ꓾ ꓝꓴꓲ ꓬꓰ ꓝꓴꓲ ꓔꓯ ꓠꓲꓹ ꓒꓳꓹ ꓕꓱ ꓡꓱ ꓗꓹ ꓥꓳ ꓥ꓿ ꓢ ꓕꓳ ꓕꓲ ꓕꓳ ꓗꓪ ꓛꓲˍ ꓕꓯ ꓣꓷꓠ ꓔ ꓥ ꓐꓯˍ ꓥ꓿ ꓣꓷꓠ ꓣꓷꓠ ꓐꓯ ꓕꓲ ꓘꓶꓽ ꓟ ꓥ꓿ ꓝꓴꓲ ꓣꓷꓠ ꓠ ꓗꓹ ꓠꓬꓲꓽ ꓒꓳꓹ ꓙꓳˍ ꓥ ꓥ꓿ ꓣꓷꓠ ꓐꓯˍ ꓟ ꓠꓬ ꓕꓲ ꓒꓳꓹ ꓠꓬ ꓢꓲ ꓬꓰ-ꓢꓴ ꓠꓬ ꓢꓲ ꓒꓽ ꓥꓳ ꓐꓰ ꓣꓷꓠ ꓠ ꓗꓹ ꓫꓵꓽ꓿ ꓬꓰ-ꓢꓴ ꓠꓬ ꓢꓲ ꓒꓽ ꓥꓳ ꓐꓰ ꓘꓴ ꓣꓴˍ ꓟ ꓟꓷꓽ ꓠꓷꓹ ꓗꓪ ꓐꓰ ꓕꓱ ꓡꓱ ꓐꓯ ꓓꓳ ꓡ ꓟ ꓠꓲꓹ ꓟ ꓗꓪ ꓕꓱ ꓡꓱ ꓘꓴ ꓣꓴˍ ꓟ ꓕꓱ ꓟ ꓠꓬ ꓣꓷꓠ ꓔ ꓟ ꓥ ꓥ꓿ ꓢꓲ ꓒꓽ ꓔꓯ ꓣꓷꓠ ꓔ ꓟ ꓡꓯ ꓟꓲ ꓝꓮꓲ ꓕꓲ ꓒꓳꓹ ꓗꓪ ꓐꓯ ꓕꓯ ꓣꓳ ꓠꓬ ꓝꓴꓲ ꓙꓳ ꓢꓴ ꓥ ꓟ ꓣꓷꓠ ꓠ ꓗꓹ ꓥ ꓥ꓿ ꓡ ꓞꓳ ꓕꓲ ꓣꓳ ꓡꓰ ꓕꓲ ꓠꓬ ꓝꓴꓲ ꓙꓳ ꓢꓴ ꓥꓳ ꓐꓯˍ ꓟ ꓔꓯ ꓣꓷꓠ ꓠ ꓗꓹ꓿ ꓪꓴꓸ ꓠꓬꓲ ꓒꓲ-ꓡꓲ-ꓒꓲ 2 ꓕꓱ 11 ꓙꓲ-ꓢꓴ ꓠꓬ ꓚꓬꓴ ꓢꓲ ꓒꓽ ꓥꓳ ꓬꓲ ꓠ ꓗꓹ ꓥ ꓕꓱ ꓡꓱ ꓐꓯ ꓔ ꓥ꓿ ꓬꓳ-ꓦ 20 ꓕꓱ 27꓾ 28 ꓙꓲ-ꓢꓴ ꓠꓬ ꓢꓲ ꓒꓽ ꓥꓳ ꓬꓰˍ ꓟ ꓠꓬ ꓙꓲ-ꓢꓴ ꓠꓬ ꓢꓲ ꓒꓽ ꓥꓳ ꓐꓰ ꓙꓲ ꓢꓲ ꓘꓴꓻ ꓣꓴˍ ꓟ ꓕꓯ ꓟ ꓔꓯ ꓐꓯˍ ꓥ ꓥ꓿ ꓖꓳ ꓡꓱ ꓠꓬꓲ ꓬꓰ-ꓢꓴ ꓔꓯ ꓢꓲ ꓒꓽ ꓥꓳ ꓐꓰ ꓘꓴꓻ ꓣꓴ ꓗꓷ ꓕꓯ ꓣꓳ ꓕꓱ ꓡꓱ ꓬꓲ ꓠ ꓗꓹ ꓥꓳ ꓥ꓿ ꓣꓳ-ꓟ 10 ꓕꓱ 9 ꓝꓲꓸ ꓗꓪ ꓐꓯˍ ꓕꓯ ꓙꓲ-ꓢꓴ ꓠꓬ ꓫꓵꓻ ꓗꓪ ꓐꓰ ꓢꓯꓸ ꓡ ꓟ ꓔꓯ ꓙꓲ ꓢꓲ ꓠꓬꓲ ꓟꓷꓽ ꓠꓷꓹ ꓗꓪ ꓬꓲ ꓠ ꓗꓹ ꓥ ꓕꓱ ꓡꓱ ꓐꓯˍ ꓥ꓿ ꓣꓳ ꓠꓲꓹ ꓟ ꓗꓪ ꓙꓲ ꓢꓲ ꓟꓷꓽ ꓠꓷꓹ ꓗꓪ ꓬꓲ ꓕꓯ ꓢꓯꓼ ꓟꓬ ꓟꓶˍ ꓥꓳ ꓕꓱ ꓡꓱ ꓐꓯ ꓔ ꓥ꓿ ꓖꓳ ꓡꓱ ꓠꓬꓲ ꓬꓲ ꓟ ꓕꓱ ꓟ ꓠꓬ ꓠꓲꓹ ꓟ ꓗꓪ ꓙꓲ ꓗꓷ ꓬꓰ-ꓢꓴ ꓔꓯ ꓙꓲ ꓢꓲ ꓘꓴꓻ ꓣꓴ ꓗꓷ ꓗꓸ ꓠꓯ ꓟꓷꓽ ꓠꓷꓹ ꓗꓪ ꓙꓳ ꓬꓲ ꓓꓳ ꓡ ꓟ ꓐꓯ ꓓꓳ ꓡ ꓟ ꓕꓱ ꓟ ꓔꓯ ꓐꓯˍ ꓥ ꓥ꓿ ꓡꓲ ꓕꓳ ꓕꓲ ꓕꓳ ꓗꓪ ꓠꓬ ꓗꓳ ꓓꓵꓽ ꓔꓲꓹ ꓠ ꓗꓹ ꓥ ꓥ꓿ ꓙꓲ ꓗꓷ ꓢꓴ ꓓꓵꓽ ꓙ ꓒꓳꓹ ꓬꓲꓼ ꓡ ꓢꓴ ꓬꓲ ꓗꓷ ꓢꓴ ꓕꓲ ꓣꓳ ꓠꓬ ꓗꓳ ꓓꓵꓽ ꓟꓲ ꓔꓲꓹ ꓠ ꓗꓹ ꓥ꓿ ꓟ-ꓕꓲ 28 18 ꓗꓪ ꓐꓰ 20 ꓗꓪ ꓗꓳ ꓓꓵꓽ ꓔꓲꓹ ꓐꓰ ꓙꓲ-ꓢꓴ ꓡꓰ ꓣꓳ ꓔꓯ ꓕꓵꓼ ꓪ ꓖꓶ ꓔ ꓥ ꓥ꓿ ꓕꓱ ꓕꓲ ꓘꓶꓽ ꓠꓬ ꓐꓯ-ꓒ-ꓕꓲ-ꓣꓳ ꓐꓯˍ ꓟ ꓥ꓿ ꓬꓰ-ꓢꓴ ꓡꓰ ꓣꓳ ꓔꓯ ꓖꓶ ꓔ ꓟ ꓕꓵꓼ ꓪ ꓠꓬ ꓐꓯ-ꓒ-ꓕꓲ-ꓣꓳ꓿ ꓐꓯ-ꓒ-ꓕꓲ-ꓣꓳ ꓐꓯˍ ꓟ ꓕꓱ ꓕꓲ ꓘꓶꓽ ꓠꓬ ꓮꓸ ꓙꓬ ꓗꓪ ꓔꓲꓹ ꓔꓵꓸ ꓗꓷ ꓟ ꓔꓯ ꓐꓱ ꓫꓬꓼ ꓥ ꓥ꓿ ꓑ ꓑ ꓜꓽ ꓢꓴ ꓠꓬ ꓧꓪꓽ ꓒꓴ ꓠꓬ ꓑ ꓑ ꓜꓽˍ ꓥ ꓠꓯ ꓠꓯ ꓕꓯ ꓑ ꓑ ꓜꓽ ꓕꓯ ꓑ ꓑ ꓑ ꓑ ꓗꓪ ꓗ ꓩꓯ ꓡꓳ ꓗꓷ ꓥ ꓠꓬ ꓮꓸ ꓠꓬꓲꓽ ꓮꓸ ꓚꓰꓹ ꓡꓳ ꓗꓷ ꓗꓪ ꓑ ꓑ ꓕꓱ ꓡꓱ ꓔꓲꓹ ꓗꓷ ꓕꓯ ꓙꓲ ꓒ ꓡꓰ ꓝꓸ ꓟ ꓥ꓿ ꓖꓳ ꓡꓱ ꓬꓰˍ ꓟ ꓔꓯ ꓐꓱ ꓫꓵꓽ ꓐꓯ-ꓒ-ꓕꓲ-ꓣꓳ ꓥ꓿ ꓮ ꓠꓬꓲ ꓗꓳ ꓓꓵꓽ ꓔꓲꓹ ꓢꓴ ꓠꓬ ꓕꓲ ꓗꓳ ꓕꓲ ꓓꓵꓽ ꓒ ꓡꓰ ꓠ ꓗꓹ ꓫꓵꓽ꓿ ꓪꓴꓸ ꓓꓵ ꓗꓪ ꓚꓳ ꓛꓲ ꓒꓯꓹ ꓗꓪ ꓛꓲ ꓕꓲ ꓗꓳ ꓕꓲ ꓓꓵꓽ ꓒ ꓡꓰˍ ꓟ ꓕꓱ ꓟ ꓔꓯ ꓠꓬ ꓐꓯ-ꓒ-ꓕꓲ-ꓣꓳ꓿ ꓮ ꓕꓯ ꓬꓰ-ꓢꓴ ꓡꓰ ꓗꓳ ꓓꓵꓽ ꓔꓲꓹ ꓐꓯˍ ꓟ ꓟꓲ ꓕꓲ ꓗꓳ ꓕꓲ ꓓꓵꓽ ꓒ ꓡꓰ ꓠ ꓔꓲꓹ ꓕꓱ ꓡꓱ ꓐꓯ ꓫꓵꓽ ꓥ ꓥ꓿ ꓮ ꓕꓯ ꓣꓳ-ꓟ ꓕꓳ 6 ꓕꓱ ꓗꓪ ꓠꓬ ꓗꓳ ꓓꓵꓽ ꓔꓲꓹˍ ꓟ ꓕꓱ ꓟ ꓠꓬ ꓬꓰ-ꓢꓴ ꓫꓵꓻ ꓟ ꓥ꓿ ꓬꓰ-ꓢꓴ ꓫꓵꓻ ꓟ ꓔꓵꓸ ꓗꓷ ꓟ ꓥ꓿ ꓔꓵꓸ ꓗꓷ ꓟ ꓢꓯꓸ ꓡ ꓟ ꓕꓱ ꓟꓬ ꓫꓵꓽ ꓔꓯ ꓔꓯꓺ ꓔ ꓥ ꓕꓱ ꓡꓱ ꓐꓯˍ ꓥ꓿ ꓮ ꓕꓯ ꓡ ꓞꓳ ꓕꓲ ꓣꓳ ꓫꓵꓻ ꓕꓯ ꓔꓵꓸ ꓥ ꓟꓲ ꓠꓱꓸ ꓦꓱꓽ ꓮꓽ ꓙꓵ ꓑꓲꓸ ꓠ ꓔ ꓟ ꓥ꓿ ꓕꓲ ꓗꓳ ꓕꓲ ꓓꓵꓽ ꓠꓱꓸ ꓦꓱꓽ ꓑꓲꓸ ꓩꓴ ꓠ ꓗꓹ ꓬꓲ꓿ ꓮꓸ ꓟ ꓡꓰ ꓐꓰ ꓗꓳ ꓓꓵꓽ ꓔꓬ ꓟꓲ ꓕꓲ ꓗꓳ ꓕꓲ ꓓꓵꓽ ꓒ ꓡꓰ ꓠ ꓬꓰ-ꓢꓴ ꓫꓵꓻ ꓢꓲ ꓔꓵꓸ ꓗꓷ ꓟ ꓔꓯ ꓔꓯꓸ ꓫꓵꓽ ꓥ ꓐꓯ ꓫꓵꓽ ꓥ ꓟ ꓠꓲ ꓗꓳ ꓓꓵꓽ ꓔꓲ ꓔ ꓟ ꓠꓲ ꓮ ꓕꓯ ꓔꓵꓸ ꓗꓷ ꓕꓲ ꓗꓳ ꓕꓲ ꓓꓵꓽ ꓔꓵꓸ ꓗꓷ ꓗꓸ ꓠꓯꓸ ꓕꓲ ꓧꓪꓹ ꓬꓰ-ꓢꓴ ꓢ ꓠꓬꓲ ꓗꓸ ꓠꓯꓸ ꓢꓯꓸ ꓡ ꓟ ꓡꓰ ꓐꓰ ꓮꓸ ꓙꓬ ꓗꓪ ꓙꓳ ꓕꓲ ꓧꓪꓹ ꓓꓳ ꓡ ꓥ꓿ ꓗꓳ ꓓꓵꓽ ꓔꓲ ꓗꓷ ꓕꓯ ꓕꓲ ꓧꓪꓹ ꓮꓸ ꓙꓬ ꓚꓳ ꓓꓳ ꓡ꓿ ꓖꓳ ꓟ ꓠꓬ ꓢꓯꓸ ꓡ ꓟ ꓔꓯ ꓔꓯꓹ ꓔ ꓥ꓿ ꓖꓳ ꓡꓱ ꓐꓯ ꓠꓬꓲ ꓗꓳ ꓓꓵꓽ ꓔꓬ ꓟ ꓠꓬ ꓙꓲ-ꓢꓴ ꓬꓲ ꓕꓵꓼ ꓪ꓿ ꓮ ꓕꓯ ꓔꓬ ꓟ ꓧꓶ ꓐꓹ ꓐ ꓥ꓾ ꓐꓹ ꓐ ꓮ ꓐꓲ ꓢꓲꓽ ꓫꓬ ꓟ ꓦ ꓟꓬꓱꓺ ꓗꓪ ꓐꓰ ꓔꓲ ꓕꓱ ꓡꓱ ꓐꓯ ꓔ ꓥ ꓥ꓿ ꓡꓰ ꓠꓬꓲ ꓕꓱ ꓟ ꓠꓬꓲ ꓬꓰ-ꓢꓴ ꓕꓵꓼ ꓪ ꓐꓯ ꓫꓵꓽ ꓥ꓿ ꓕꓵꓼ ꓪ ꓕꓱ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓬꓹ ꓗꓪ ꓛꓲ ꓟꓽ ꓖꓶ ꓔ ꓥ꓿ ꓔꓲ ꓐꓯ ꓟ ꓕꓵꓼ ꓪ ꓟꓽ ꓖꓶ ꓔ꓿ ꓖꓳ ꓡꓯ ꓟꓲ ꓠꓲ-ꓗꓳ-ꓓꓲ-ꓟꓴ ꓔꓯ ꓠꓬ ꓫꓬꓹ ꓦꓵ ꓠ ꓗꓹ ꓡꓳ ꓐꓯ ꓟ ꓟꓸ ꓟꓲ ꓠꓬ ꓟꓸ ꓖꓶ ꓔ ꓥ꓿ ꓦ ꓡꓲ ꓦꓵ ꓔ ꓟ ꓠꓬ ꓦ꓾ ꓧꓪꓽ ꓡꓲ ꓦꓵ ꓔ ꓟ ꓠꓬ ꓧꓪꓽ꓾ ꓠꓴ ꓠꓬ ꓫꓬꓹ ꓦꓵ ꓠ ꓗꓹ ꓢꓰꓽ ꓡꓳ ꓐꓯ ꓟ ꓟꓸ ꓟꓲ ꓠꓬ ꓔꓯ ꓟꓸ ꓖꓶ ꓔ꓿ ꓖꓳ ꓡꓯ ꓟꓲ ꓗꓳ ꓓꓵꓽ ꓔꓲ ꓐꓯ ꓟ ꓕꓵꓼ ꓪ ꓠꓬ ꓟꓽ ꓖꓶ ꓔ꓿ ꓕꓱ ꓟ ꓧꓶꓸ ꓕꓯ ꓗꓪ ꓗꓳ ꓓꓵꓽ ꓔꓲ ꓟ ꓙꓳ ꓟꓽ ꓙꓳ꓿ ꓬꓰ-ꓢꓴ ꓟꓽ ꓫꓵ ꓧꓶꓸ ꓕꓯ ꓔꓬ ꓥ ꓥ꓿ ꓗꓳ ꓓꓵꓽ ꓔꓲ ꓒ ꓬꓳ-ꓦ ꓡꓰ ꓔꓲ ꓖꓶ ꓟ꓾ ꓗꓳ ꓓꓵꓽ ꓔꓲ ꓒ ꓬꓳ-ꓦ ꓡꓰ ꓔꓲ ꓖꓶ ꓟ ꓠꓬ ꓬꓰ-ꓢꓴ ꓕꓵꓼ ꓪ ꓟꓽ ꓥ꓿ ꓐꓹ ꓐ ꓮ ꓐꓲ ꓢꓲꓽ ꓫꓬ ꓟ ꓦ ꓟꓲ ꓗꓪ ꓚꓳ ꓔꓲ ꓔ ꓟ ꓗꓷ ꓟꓽ ꓥ꓿ ꓟ ꓠꓬ ꓠꓲꓹ ꓟ ꓡꓶꓸ ꓡꓳ꓿ ꓬꓰ-ꓢꓴ ꓔꓯ ꓘꓳ ꓣꓴ ꓠꓹ ꓟ ꓙꓽ ꓖꓶ ꓔꓳ ꓐꓯ ꓟ ꓬꓲ ꓢꓷꓸ ꓡꓰ ꓓꓴ ꓗꓳ ꓓꓵꓽ ꓔꓲ ꓔ ꓦꓬꓲ꓿ ꓮ ꓡ ꓖꓳ ꓡꓱ ꓔꓲ ꓗꓷ ꓢꓴ ꓕꓲ ꓣꓳ ꓠꓬ ꓬꓳ-ꓦ ꓡꓰ ꓔꓲ ꓗꓷ ꓟ ꓡ ꓞꓳ ꓕꓲ ꓣꓳ ꓠꓬ ꓐꓹ ꓐ ꓮ ꓐꓲ ꓢꓲꓽ ꓫꓬ ꓟ ꓦ ꓟꓲ ꓗꓪ ꓙꓳ ꓬꓰ-ꓢꓴ ꓕꓵꓼ ꓪ ꓔꓯ ꓛꓳ ꓢꓲ ꓕꓲ ꓧꓪꓹ ꓔꓲ ꓠ ꓗꓹ꓿ ꓮ ꓡꓲ ꓐꓯ ꓠꓬ ꓐꓹ ꓐ ꓮ ꓐꓲ ꓢꓲꓽ ꓫꓬ ꓟ ꓦ ꓟꓲ ꓗꓪ ꓚꓳ ꓔꓲ ꓔ ꓟ ꓠꓬ ꓬꓰ-ꓢꓴ ꓫꓬ ꓟ꓾ ꓬꓰ-ꓢꓴ ꓔꓱꓸ ꓗꓷ ꓟ꓾ ꓬꓰ-ꓢꓴ ꓢꓯꓸ ꓡ ꓟ ꓔꓯ ꓔꓯꓹ ꓔ ꓟ ꓡꓰ ꓟꓽ ꓞꓲ ꓫꓬꓹ ꓦꓵ ꓟ ꓥ꓿ ꓦ ꓗꓪ ꓬꓲ ꓫꓵꓼ ꓫꓬꓹ ꓦꓵ ꓟ ꓬꓲ ꓢꓷꓸ ꓡꓰ ꓓꓴ ꓥ ꓟ ꓑꓶꓸ ꓓꓴ ꓐꓯ-ꓒ-ꓕꓲ-ꓣꓳ ꓬꓲ ꓠ ꓗꓹ ꓥ ꓥ꓿ ꓮꓽ ꓟ ꓟꓲ ꓬꓲ ꓚꓬ ꓗꓪ ꓔꓵꓸ ꓡꓰ ꓗꓪ ꓛꓲ ꓔꓲ ꓠ ꓗꓹ ꓫꓵꓽ ꓥ ꓥ꓿ ꓖ-ꓡ-ꓕꓲ-ꓬ 3 ꓕꓱ 27 ꓖꓳ ꓕꓯ ꓠꓬꓲ ꓣꓳ ꓐꓯ ꓗꓷ ꓟ ꓕꓲ ꓡꓬ ꓥ꓿ ꓗꓳ ꓓꓵꓽ ꓔꓬ ꓟ ꓗꓪ ꓐꓰ ꓙꓲ-ꓢꓴ ꓐꓰ ꓝꓱꓺ ꓡꓰꓳ ꓕꓱ ꓡꓱ ꓐꓯ ꓫꓵꓽ ꓥ ꓥ꓿ ꓖ-ꓡ-ꓕꓲ-ꓬ 3 ꓕꓱ 27 ꓗꓪ ꓠꓬ ꓪꓴꓸ ꓠꓬ ꓗꓳ ꓓꓵꓽ ꓟꓽ ꓔꓲꓹ ꓗꓷ ꓢꓴ ꓕꓲ ꓣꓳ ꓠꓬ ꓟꓽ ꓫꓬꓹ ꓦꓵ ꓔ꓾ ꓟꓽ ꓫꓬꓹ ꓦꓵ ꓔ ꓢꓴ ꓕꓲ ꓣꓳ ꓠꓬ ꓙꓲ-ꓢꓴ ꓐꓰ ꓟꓽ ꓝꓱꓺ ꓡꓰ ꓢꓰꓽ ꓕꓱ ꓡꓱ ꓐꓯ ꓟ ꓡꓰ ꓐꓰ ꓗꓹ ꓥ ꓥ꓿ ꓝꓮꓲ ꓟ-ꓘꓳ 16:16 ꓗꓪ ꓠꓬ ꓙꓲ ꓢꓲ ꓗꓳ ꓓꓱ ꓔꓲꓹ ꓟ ꓗꓪ ꓐꓰ ꓚꓬꓴ ꓟꓶˍ ꓥꓳ ꓕꓱ ꓡꓱ ꓐꓯ ꓔ ꓥ꓿ ꓟ-ꓘꓳ 16:16 ꓗꓪ ꓙꓲ ꓢꓲ ꓗꓳ ꓓꓱ ꓔꓲꓹ ꓟ ꓗꓪ ꓐꓰ ꓚꓬꓴ ꓟꓶˍ ꓡꓳ ꓕꓱ ꓡꓱ ꓐꓯ ꓗꓷ ꓔ꓿ ꓮ ꓕꓯ ꓝꓲ ꓓꓴ 2 ꓕꓱ 38 ꓗꓪ ꓠꓬ ꓓꓵꓽ ꓙ ꓒꓳꓹ ꓬꓲꓼ ꓡ ꓢꓲ ꓗꓳ ꓓꓱ ꓔꓲꓹ ꓠꓬ ꓝꓴꓲ ꓖꓼ ꓖꓶ ꓟꓶˍ ꓓꓴ ꓥ꓿ ꓖꓳ ꓡꓱ ꓠꓬ ꓗꓳ ꓓꓱ ꓔꓲꓹ ꓟ ꓕꓱ ꓟ ꓠꓯꓸꓼ ꓗꓪ ꓣꓳ ꓗꓳ ꓓꓱ ꓔꓲꓹ ꓗꓷ ꓕꓽ ꓠꓬ ꓝꓴꓲ ꓖꓼ ꓖꓶ ꓟꓶˍ ꓓꓴ ꓥ꓿ ꓝꓴꓲ ꓖꓼ ꓖꓶ ꓟꓶ ꓡꓰˍ ꓟ ꓕꓲ ꓫꓵꓽ ꓝꓲ ꓓꓴ 2 ꓕꓱ 38 ꓗꓪ ꓥ꓿ ꓝꓮꓲ ꓕꓲ ꓫꓵꓽ ꓠꓬ ꓡꓯꓼ ꓫꓴ ꓢꓲꓽ ꓫꓬ ꓟ ꓦ ꓟꓶ ꓡꓰˍ ꓥ ꓕꓱ ꓡꓱ ꓐꓯˍ ꓥ꓿ ꓖꓳ ꓕꓲ ꓠꓬꓲ ꓗꓪ ꓐꓰ ꓢꓲꓽ ꓫꓬ ꓟ ꓦ ꓠꓬ ꓣꓳ ꓠꓯꓸꓼ ꓗꓪ ꓔꓬ ꓡꓳ ꓫꓵꓽ ꓥꓳ ꓥ꓿ ꓗꓳ ꓓꓱ ꓔꓲꓹ ꓗꓷ ꓕꓲ ꓠꓬꓲ ꓬꓰ-ꓢꓴ ꓔꓯ ꓙꓲ ꓢꓲ ꓔꓲꓹ ꓗꓷ ꓢꓲ ꓫꓬꓹ ꓦꓵ ꓗꓷ ꓕꓲ ꓠꓬꓲ ꓣꓳ ꓝꓴꓲ ꓠꓬ ꓖꓼ ꓖꓶ ꓟꓶ ꓡꓰꓳ꓿ ꓪꓴ-ꓢ ꓦ ꓟꓲ ꓣꓳ ꓠꓯꓸꓼ ꓗꓪ ꓔꓬ ꓡꓳ꓿ ꓮ ꓕꓯ ꓡ ꓞꓳ ꓡꓵ ꓟ ꓠꓬ ꓡꓰ ꓗꓷ ꓡꓰ ꓪ꓿ ꓫꓵꓻ ꓥ꓿ ꓫꓵꓻ ꓢꓲ ꓠꓬꓲ ꓔꓱꓹ ꓗꓷꓳ꓿ ꓢꓯꓸ ꓡ ꓟ ꓠꓬ ꓬꓲ ꓫꓵꓼ ꓕꓲ ꓣꓳ ꓥ꓿ ꓬꓲꓻ ꓙꓬ ꓗꓪ ꓙꓳ ꓓꓳ ꓡ ꓟ ꓠꓬ ꓬꓲ ꓫꓵꓼ ꓕꓲ ꓣꓳ꓿ ꓗꓳ ꓓꓱ ꓠꓬ ꓧꓶꓸ ꓕꓯ ꓟ ꓥꓳ꓿ ꓬꓲ ꓫꓱꓹ ꓠꓲꓹ ꓟ ꓞꓳ ꓙꓳ ꓚꓱꓹ ꓬꓲ ꓫꓵꓼ ꓑꓶꓸ ꓡꓰ ꓠ ꓗꓹ ꓥ ꓥ꓿ ꓮ ꓕꓯ ꓝꓴꓲ ꓖꓼ ꓖꓶ ꓟꓶ ꓡꓰ ꓢꓲ ꓠꓬꓲ ꓢꓲꓽ ꓫꓬ ꓟ ꓦ ꓡꓯꓼ ꓫꓴ ꓟꓶ ꓡꓰꓳ ꓕꓱ ꓡꓱ ꓐꓯ ꓔ ꓥ ꓥ꓿ ꓮ ꓕꓯ ꓣꓳ ꓟ 6 ꓕꓱ 3 ꓝꓲꓸ ꓗꓪ ꓐꓰ 5 ꓝꓲꓸ ꓗꓪ ꓥꓳ ꓥ꓿ ꓗꓳ ꓓꓱ ꓔꓲꓹ ꓟ ꓗꓪ ꓐꓰ ꓣꓳ ꓠꓬ ꓙꓲ-ꓢꓴ ꓐꓰ ꓕꓲ ꓪꓺꓼ ꓫꓵꓻ ꓢꓲ ꓙꓲ-ꓢꓴ ꓐꓰ ꓕꓲ ꓪꓺꓼ ꓔꓱꓹ ꓗꓷꓳ꓿ ꓙꓲ-ꓢꓴ ꓐꓰ ꓕꓲ ꓪꓺꓼ ꓢꓯꓸ ꓡꓺꓳ꓿ ꓢꓯꓼ ꓟꓬ ꓫꓵꓼ ꓗꓪ ꓓꓵꓽ ꓡꓰꓳ ꓐꓯˍ ꓟ ꓥ꓿ ꓣꓳ ꓟ 6 ꓕꓱ 3 ꓝꓲꓸ ꓗꓪ ꓐꓰ 5 ꓝꓲꓸ ꓗꓪ ꓕꓱ ꓡꓱ ꓐꓯ ꓔ ꓥ ꓥ꓿ ꓠ ꓠꓬꓲ ꓓꓴ ꓙꓳ꓿ ꓮꓽ ꓙꓵ ꓧꓶꓸ ꓠꓬ ꓟꓽ ꓢꓪꓸ ꓥ꓾ ꓗꓳ ꓓꓱ ꓔꓲꓹ ꓫꓵꓽ ꓟꓽ ꓢꓪꓸ ꓥ꓿ ꓕꓱ ꓡꓱ ꓕꓱ ꓡꓱ ꓧꓶꓸ ꓟ ꓠꓬ ꓗꓳ ꓓꓱ ꓔꓲꓹ ꓫꓵꓽ ꓟꓽ ꓢꓪꓸ꓿ ꓠ ꓖꓽ ꓕꓱ ꓡꓱ ꓔꓳꓹ ꓔ ꓟ ꓗꓷ ꓗꓳ ꓓꓱ ꓔꓲꓹ ꓫꓵꓽ ꓟꓽ ꓢꓪꓸ ꓥ꓿ ꓖꓳ ꓡꓱ ꓬꓰ-ꓢꓴ ꓟꓲ ꓙꓳˍ ꓥꓳ꓿ ꓔꓲ ꓗꓳ ꓕꓲ ꓓꓵꓽ ꓔꓵꓸ ꓠꓬ ꓮꓽ ꓡ ꓢꓪꓸ ꓓ ꓥ꓿ ꓪꓴꓸ ꓡꓯꓸ ꓟꓲ ꓕꓲ ꓕꓱ ꓕꓲ ꓕꓱ ꓗꓷ ꓐꓷ ꓠꓬ ꓮꓽ ꓡ ꓢꓪꓸ ꓟꓽ ꓓ ꓥ꓿ ꓮ ꓟꓶ ꓠꓬ ꓙꓲ ꓢꓴ ꓕꓲ ꓣꓳ ꓥ꓾ ꓙꓲ ꓗꓷ ꓢꓴ ꓕꓲ ꓣꓳ꓾ ꓙꓲ ꓗꓷ ꓢꓴ ꓕꓲ ꓣꓳ ꓗꓳ ꓓꓱ ꓟꓽ ꓔꓲꓹ ꓟꓲ ꓓ ꓡ ꓥ꓿ ꓕꓱ ꓟ ꓔꓯ ꓓꓵꓽ ꓙ ꓠꓬꓲ ꓡꓯ ꓥ꓾ ꓗꓳ ꓓꓱ ꓟꓽ ꓔꓲꓹ ꓧꓶ ꓓ ꓡ꓿ ꓙꓲ ꓗꓷ ꓠꓬ ꓗꓳ ꓓꓱ ꓟꓽ ꓔꓲꓹ ꓟꓲ ꓓ ꓡ꓿ ꓮ ꓡꓲ ꓐꓯ ꓠꓬ ꓠꓬꓲꓸ ꓠꓬꓲ ꓟ ꓦꓬꓼ ꓠꓬꓲ ꓗꓪ ꓠꓬ ꓟꓽ ꓔꓲꓹ ꓟꓲ ꓓ ꓥ ꓕꓱ ꓡꓱ ꓟꓸ ꓢꓴ ꓙꓳˍ ꓥ꓿ ꓮꓸ ꓫꓵ ꓗꓪ ꓚꓳ ꓟꓸ ꓔ ꓐꓯ ꓕꓯ ꓡꓴꓽ ꓘꓹ 23 ꓕꓱ ꓥ꓾ 40 ꓝꓲꓸ ꓗꓪ ꓐꓰ 43 ꓝꓲꓸ ꓗꓪ ꓙꓲ-ꓢꓴ ꓐꓰ ꓕꓲ ꓪꓺꓼ ꓠꓬꓲꓽ ꓣꓳ ꓫꓵꓽˍ ꓟ ꓕꓲ ꓟ ꓗꓪ ꓚꓳ ꓬꓲ ꓚ ꓣꓳ ꓢꓲ ꓠꓬꓲ ꓟꓸ ꓔꓬ ꓥ ꓥ꓿ ꓮ ꓡꓲ ꓐꓯ ꓠꓬ ꓕꓱ ꓠꓬꓲꓽ ꓣꓳ ꓟ ꓠꓬ ꓞꓳ ꓘꓴꓽ ꓒ ꓝꓴꓲ ꓬꓰ ꓔ ꓢꓴ ꓥ꓾ ꓝꓴꓲ ꓬꓰ ꓔ ꓠꓬꓲ ꓪꓽ ꓔꓯ ꓕꓯꓼ ꓔꓶꓸ ꓔ ꓫꓵꓽ ꓥ ꓥ꓿ ꓬꓲ ꓪꓽ ꓛꓬꓻ ꓗꓷ ꓥꓳꓽ ꓗꓷ ꓟ ꓑꓶꓸ ꓓꓴ꓿ ꓮ ꓕꓯ ꓬꓰ-ꓢꓴ ꓠꓬ ꓛꓬꓻ ꓗꓷ ꓥꓳꓽ ꓗꓷ ꓟ ꓟꓽ ꓙꓳˍ ꓟꓲ ꓣꓳ ꓛꓬꓻ ꓗꓷ ꓥꓳꓽ ꓗꓷ ꓟ ꓟꓯꓻ ꓢꓲ ꓠꓬꓲ ꓬꓲ ꓔꓯ ꓗꓷ ꓕꓯꓼ ꓔꓶꓸ ꓔ ꓥ ꓥ꓿ ꓮ ꓕꓯ ꓝꓴꓲ ꓙꓳ ꓢꓴ ꓠꓬꓲ ꓟ ꓕꓲ ꓛꓱꓽ ꓕꓲ ꓣꓳ ꓕꓯꓼ ꓔꓶꓸ ꓔ ꓕꓯ ꓕꓲ ꓣꓳ ꓟ ꓠꓬ ꓬꓰ-ꓢꓴ ꓔꓯ ꓟꓽ ꓘꓳ ꓣꓴ ꓥ꓿ ꓕꓲ ꓣꓳ ꓟ ꓠꓲ ꓠꓴ ꓗꓴꓷꓼ ꓗꓪ ꓥꓪ ꓔꓯ ꓕꓽ ꓟꓲ ꓡꓰ ꓕꓲ ꓡꓰ ꓐꓯˍ ꓥ ꓥ꓿ ꓠꓲꓹ ꓟ ꓡꓶꓸ ꓥ ꓥ꓿ ꓣꓳ ꓠꓬ ꓝꓴꓲ ꓬꓰ ꓔ ꓢꓴ ꓥ꓾ ꓣꓳ ꓠꓬ ꓫꓵꓻ ꓒꓵꓽ ꓥ ꓕꓱ ꓡꓱ ꓣꓴ ꓔꓯ ꓥ ꓥ꓿ ꓮ ꓕꓯ ꓕꓲ ꓢ ꓣꓳ ꓕꓲ ꓡꓰ ꓫꓵꓻ ꓥ꓿ ꓡꓯꓼ ꓐꓳ ꓔꓶꓸ ꓓꓴ ꓗꓪ ꓢ ꓣꓳ ꓕꓲ ꓡꓰ ꓫꓵꓻ ꓥꓳ꓿ ꓖꓳ ꓡꓱ ꓟꓲ ꓕꓲ ꓣꓳ ꓟ ꓔꓯ ꓝꓴꓲ ꓬꓲ ꓢꓴ ꓖꓳ ꓕꓲ ꓣꓳ ꓟ ꓔꓯ ꓬꓰ-ꓢꓴ ꓡꓰ ꓐꓯˍ ꓠꓬ ꓠꓬꓲꓸ ꓠꓬꓲ ꓠꓴ ꓐꓰ ꓥꓪ ꓠꓬ ꓒ-ꓣ-ꓓꓲ-ꓢꓴ ꓗꓪ ꓥ ꓠꓬ ꓙꓳ ꓢ ꓖꓴ ꓗꓪ ꓙꓰˍ ꓥꓳ ꓕꓱ ꓡꓱ ꓐꓯˍ ꓥ꓿ ꓙꓳ ꓢ ꓖꓴ ꓕꓱ ꓡꓱ ꓐꓯˍ ꓥ꓿ ꓙꓳ ꓢ ꓖꓴ ꓕꓱ ꓟ ꓠꓬ ꓒ-ꓣ-ꓓꓲ ꓖꓶ ꓐꓯˍ ꓥ꓿ ꓬꓲ ꓟꓲ ꓕꓲ ꓟꓬ ꓥꓳ ꓥ꓿ ꓒ-ꓣ-ꓓꓲ ꓐꓯˍ ꓟꓲ ꓙꓳ ꓢ ꓖꓴ ꓐꓯˍ ꓟꓲ ꓬꓲ ꓕꓲ ꓟꓽ ꓥꓳ ꓥ꓿ ꓞꓳ ꓦ ꓔꓬ ꓖꓴ꓾ ꓦ ꓡꓱ ꓢꓴ ꓫꓵꓻ ꓗꓷ ꓢꓴ ꓬꓲ ꓦ ꓔꓬ ꓖꓴ ꓥ꓿ ꓮ ꓪꓽ ꓠꓬ ꓕꓱ ꓟ ꓔꓯ ꓖꓴ ꓢꓲ ꓠꓬꓲ ꓗꓳ ꓓꓱꓽ ꓟꓽ ꓔꓲꓹ ꓦ ꓐꓯ ꓫꓵꓽ ꓥ꓿ ꓕꓱ ꓕꓲ ꓣꓳ ꓟ ꓬꓰ-ꓢꓴ ꓡꓰ ꓠꓴ ꓬꓰ ꓥꓪ ꓐꓰ ꓕꓲ ꓪꓺꓼ ꓙꓳ ꓢ ꓖꓴ ꓗꓪ ꓖꓬ ꓥꓳ ꓐꓯ ꓕꓯ ꓖꓳ ꓕꓲ ꓣꓳ ꓟ ꓗꓳ ꓓꓱꓽ ꓟꓽ ꓔꓲꓹ ꓦ ꓕꓱ ꓡꓱ ꓐꓯ ꓫꓵꓽ ꓥ꓿ ꓖꓳ ꓡꓱ ꓥ ꓠꓬ ꓗꓳ ꓓꓱꓽ ꓟꓽ ꓔꓲꓹ ꓔꓲꓹˍ ꓟꓲ ꓙꓳ ꓢ ꓖꓴ ꓗꓪ ꓙꓬ ꓥ꓾ ꓪꓴ-ꓢ ꓔꓯ ꓗꓪ ꓙꓬ ꓥ꓾ ꓔꓲꓹ ꓟꓽ ꓛꓵꓳ ꓕꓱ ꓡꓱ ꓐꓯ ꓫꓵꓽ ꓥ꓿ ꓕꓱ ꓟ ꓔꓯ ꓚ ꓣꓳ ꓢꓲ ꓕꓱ ꓡꓱ ꓐꓯ ꓔꓬ ꓫꓵꓽ꓿ ꓪꓴꓸ ꓡꓰ ꓟꓲ ꓣꓳ ꓟꓸ ꓟꓲ ꓗꓪ ꓬꓲ ꓜꓲ ꓡꓳꓸ ꓠꓬꓲ ꓕꓯ ꓠꓬ ꓟ-ꓕꓲ-ꓕꓳ ꓶ 28 18 ꓗꓪ ꓐꓰ 20 ꓥ꓾ ꓬꓰ-ꓢꓴ ꓡꓰ ꓗꓳ ꓓꓱ ꓔꓲꓹ ꓕꓱ ꓡꓱ ꓐꓯˍ ꓟ ꓥ꓿ ꓬꓰ-ꓢꓴ ꓡꓰ ꓗꓳ ꓓꓱ ꓔꓲꓹ ꓐꓯˍ ꓟ ꓕꓵꓼ ꓪ ꓖꓶˍ ꓟ ꓕꓱ ꓟ ꓠꓬ ꓡꓯꓼ ꓐꓳ ꓔꓶꓸ ꓓꓴ ꓗꓪ ꓟꓽ ꓥ ꓥ꓿ ꓮ ꓕꓯ ꓡꓯꓼ ꓐꓳ ꓔꓶꓸ ꓓꓴ ꓗꓪ ꓟꓽ ꓫꓵꓻ ꓧꓶꓸ ꓕꓯˍ ꓟꓲ ꓟꓽ ꓥ꓿ ꓫꓵꓻ ꓗꓷ ꓢꓲ ꓠꓬꓲ ꓢꓯꓸ ꓡ ꓗꓸ ꓠꓯꓸ 40 ꓠꓬꓲ ꓔꓬ ꓕꓯ ꓟꓸ ꓟꓲ ꓕꓱ ꓟ ꓟꓸ ꓖꓶˍ ꓥ ꓥ꓿ ꓗꓳ ꓓꓱ ꓔꓲꓹ ꓐꓯˍ ꓟ ꓕꓵꓼ ꓪ ꓖꓳ ꓕꓯ ꓢꓲ ꓖꓶ ꓔ ꓫꓵꓽ꓿ ꓖꓳ ꓟ ꓔꓯ ꓣꓳ ꓓꓵꓽ ꓙꓽ ꓠꓬꓲˍ ꓥꓳ ꓐꓯˍ ꓠꓬ ꓔꓲꓹ꓾ ꓗꓳ ꓓꓱ ꓔꓲꓹ ꓐꓯˍ ꓟ ꓠꓬ ꓕꓵꓼ ꓪ ꓥ ꓟꓽ ꓥ꓿ ꓕꓵꓼ ꓪ ꓐꓯ ꓓ꓾ ꓕꓵꓼ ꓪ ꓐꓯ ꓓ ꓥ꓿ ꓕꓵꓼ ꓪ ꓠꓬ ꓝꓲ ꓘꓶꓽ ꓥ꓿ ꓝꓲ ꓘꓶꓽ꓿ ꓣꓳ ꓔꓯ ꓝꓲ ꓘꓶꓽ ꓖꓶ ꓢꓴ ꓕꓱ ꓟ ꓠꓬ ꓟ-ꓕꓲ-ꓕꓳ ꓶ 28 18 ꓗꓪ ꓐꓯˍ ꓕꓯ ꓟꓴꓽ ꓗꓪ ꓟꓲ ꓠꓯ ꓗꓪ ꓟ ꓮꓽ ꓙꓵ ꓟ ꓙꓲꓽ ꓪꓽ ꓬꓲ ꓔꓯ ꓙꓳˍ ꓥ ꓣꓳ ꓥ꓿ ꓮ ꓕꓽ ꓙꓲꓽ ꓪꓽ ꓟꓴꓽ ꓗꓪ ꓟꓲ ꓠꓯ ꓗꓪ ꓟ ꓙꓲꓽ ꓪꓽ ꓖꓳ ꓟ ꓡꓰ ꓔꓲꓹ ꓐꓰ ꓣꓳ ꓔꓯ ꓕꓵꓼ ꓪꓽ ꓖꓶ ꓔ ꓫꓵꓽ ꓥ ꓥ꓿ ꓕꓵꓼ ꓪꓽ ꓕꓱ ꓡꓱ ꓖꓶ ꓔ ꓕꓯ ꓣꓳ ꓝꓲ ꓓꓴ ꓕꓳ ꓗꓪ ꓡꓳꓸ ꓠꓬꓲ ꓥ ꓕꓵꓼ ꓪꓽ ꓕꓱ ꓟ ꓟꓸ ꓪꓴꓸ ꓔꓴˍ ꓟ ꓠꓬ 50 ꓠꓬꓲ ꓑꓮꓲ ꓗꓪ ꓥꓳ ꓥ꓿ 50 ꓠꓬꓲ ꓑꓮꓲ ꓢꓲꓽ ꓫꓬ ꓟ ꓦ ꓡ ꓟ ꓘꓴ ꓜꓲ ꓞꓳ ꓪꓴꓸ ꓔꓴˍ ꓟ ꓖꓳ ꓕꓲ ꓠꓬꓲ ꓗꓪ ꓔꓲꓹ ꓪꓴꓸ ꓔꓴ ꓗꓷꓳ ꓥ꓿ ꓗꓳ ꓓꓱ ꓔꓲꓹ ꓐꓯˍ ꓟ ꓕꓵꓼ ꓪꓽ ꓔꓯ ꓛꓳ ꓗꓷꓳ ꓥ꓿ ꓝꓲ ꓓꓴ 2 ꓕꓱ 38 ꓐꓰ 41 ꓗꓪ ꓥ꓿ ꓮ ꓠꓬ ꓣꓳ ꓔꓲꓹ ꓗꓷꓳ ꓐꓯˍ꓾ ꓢ ꓔꓴ ꓣꓳ ꓕꓱ ꓡꓱ ꓐꓯˍ ꓥ꓿ ꓕꓱ ꓟ ꓬꓲ ꓞꓳ ꓑ ꓙꓽ ꓓꓰ ꓐꓯˍ ꓥ ꓥ꓿ ꓞꓳ ꓑ ꓙꓽ ꓢ ꓔꓴ ꓔꓲꓹ ꓗꓷꓳ ꓐꓰ ꓕꓱ ꓡꓱ ꓐꓯ ꓔ꓿ 41 ꓗꓪ ꓥ꓿ ꓮ ꓕꓯ ꓢ-ꓟ-ꓡꓲ ꓗꓪ ꓦ ꓡꓱ ꓡ ꓢꓴ ꓝꓲ ꓓꓴ 8 ꓕꓱ 12 ꓗꓪ ꓥ꓿ ꓢ-ꓟ-ꓡꓲ ꓗꓪ ꓦ ꓡꓱ ꓡ ꓢꓴ ꓔꓲꓹ ꓟꓽ ꓔꓬ꓿ ꓔꓲꓹ ꓔ ꓥ ꓥ꓿ ꓒꓲ-ꓡꓲ ꓡꓰ ꓔꓲꓹ ꓖꓶ ꓔ ꓥ ꓥ꓿ ꓝꓲ ꓓꓴ 8 ꓕꓱ 38 ꓞꓳ ꓠꓸ ꓒ ꓥ꓿ ꓬꓲ ꓔꓲ ꓬ ꓑꓶ ꓞꓳ ꓠꓸ ꓒ ꓒꓲ-ꓡꓲ ꓡꓰ ꓶꓼ ꓓꓳ ꓚ ꓖꓶ ꓢꓲ ꓠꓬꓲ ꓬꓲꓻ ꓙꓬ ꓙꓳˍ ꓟ ꓗꓪ ꓛꓲ ꓡ ꓕꓯ ꓒꓲ-ꓡꓲ ꓡꓰ ꓗꓳ ꓓꓱ ꓔꓲꓹ ꓖꓶ ꓗꓷꓳ ꓕꓱ ꓡꓱ ꓐꓯ ꓔ ꓥ꓿ ꓝꓮꓲ ꓠꓬ ꓝꓲ ꓓꓴ 10 ꓕꓱ 48 ꓗꓪ ꓥ꓿ ꓝꓲ ꓓꓴ 10 ꓕꓱ 48 ꓗꓪ ꓠꓬ ꓘꓳ-ꓡꓱ-ꓠꓲ-ꓣꓳ ꓐꓰ ꓬꓲ ꓕꓲ ꓦꓲ ꓢꓴ ꓔꓯ ꓗꓳ ꓓꓱ ꓔꓲꓹ ꓖꓶ ꓗꓷꓳ ꓡꓳ꓿ ꓝꓮꓲ ꓕꓱ ꓟ ꓡꓰ ꓟꓽ ꓞꓲ ꓝꓲ ꓓꓴ 16 ꓕꓱ꓾ ꓝꓲ ꓓꓴ 16 ꓕꓱ 14 ꓗꓪ ꓐꓰ 15 ꓗꓪ ꓡꓳꓸ ꓠꓬꓲ ꓕꓯ ꓡꓱ-ꓔꓲ-ꓬ ꓕꓲ ꓦꓲ ꓢꓴˍ ꓟꓲ ꓗꓳ ꓓꓱ ꓔꓲꓹ ꓟꓶ ꓡꓰꓳ ꓕꓱ ꓡꓱ ꓐꓯˍ ꓥ꓿ ꓒꓲ-ꓡꓲ-ꓒꓲ ꓗꓪ ꓟ ꓡꓱ-ꓔꓲ-ꓬ꓿ ꓝꓮꓲ ꓠꓬ 16 ꓕꓱ 33 ꓗꓪ ꓥ꓾ ꓐꓱ ꓓꓴꓽ ꓙꓲꓽ ꓢꓴ ꓕꓲ ꓦꓲ ꓢꓴˍ ꓟꓲ ꓔꓲꓹ ꓟꓶ ꓡꓰꓳ꓿ ꓗꓳ ꓓꓱ ꓔꓲꓹ ꓟꓶ ꓡꓰꓳ꓿ ꓝꓮꓲ ꓠꓬ ꓝꓲ ꓓꓴ 19 ꓕꓱ 1 ꓝꓲꓸ ꓗꓪ ꓐꓰ 5 ꓝꓲꓸ ꓗꓪ ꓥ꓿ ꓝꓲ ꓓꓴ 19 ꓕꓱ 1 ꓝꓲꓸ ꓗꓪ ꓐꓰ 5 ꓝꓲꓸ ꓗꓪ ꓬꓳ-ꓦ ꓢꓲ ꓤ 12 ꓣꓳ꓿ ꓗꓳ ꓓꓱ ꓔꓲꓹ ꓒ ꓬꓳ-ꓦ ꓡꓰ ꓔꓲꓹ ꓔ ꓟ ꓢꓲ ꓤ 12 ꓣꓳ ꓗꓳ ꓓꓱ ꓔꓲꓹ ꓟꓶ ꓡꓰꓳ꓿ ꓕꓲ ꓟꓬ ꓫꓵꓽ ꓟ ꓔꓯ ꓣꓳ ꓡꓳꓸ ꓠꓬꓲ ꓕꓯ ꓝꓲ ꓓꓴ ꓕꓳ ꓶ ꓗꓪ ꓘꓴ ꓜꓲ ꓞꓳ ꓬꓲ ꓪꓴꓸ ꓙꓳ ꓡ ꓕꓯ ꓦ ꓡꓱ ꓢꓴ ꓐꓴ ꓮꓽ ꓙꓵ ꓠꓬ ꓕꓵꓼ ꓪ ꓕꓱ ꓟ ꓔꓯ ꓛꓳ ꓔꓬ ꓥ ꓥ꓿ ꓬꓰ-ꓢꓴ ꓡꓰ ꓔꓲꓹ ꓐꓯˍ ꓟ ꓕꓵꓼ ꓪ ꓕꓱ ꓟ ꓔꓯ ꓛꓳ ꓢꓲ ꓠꓬꓲ ꓔꓲꓹ ꓔꓬ ꓟ ꓔꓯ ꓣꓳ ꓡꓳꓸ ꓟꓳˍ꓿ ꓣꓳ ꓡꓽ ꓖꓰ ꓢꓲ ꓠꓬꓲ ꓬꓰ-ꓢꓴ ꓟꓽ ꓫꓵ ꓧꓶꓸ ꓕꓯ ꓟ ꓦꓬꓼ ꓠꓬꓲ ꓔꓯ ꓔꓱꓹ ꓠꓬꓲ ꓥ ꓮꓸ ꓓꓯꓽ ꓗꓪ ꓚꓳ ꓬꓰ-ꓢꓴ ꓫꓬꓹ ꓗꓪ ꓛꓲ ꓟ ꓔꓯ ꓔꓱꓹ ꓠꓬꓲ ꓥ꓿ ꓖꓳ ꓓꓱ ꓔꓲꓹ ꓢꓴ ꓙꓳ ꓟꓽ ꓙꓳ꓿ ꓮ-ꓐ-ꓡ-ꓦ ꓔꓲꓹ ꓦ ꓟꓽ ꓔꓲꓹ ꓦ ꓥ꓿ ꓟꓳ-ꓫꓲ ꓔꓲꓹ ꓦ ꓟꓽ ꓔꓲꓹ ꓦ꓿ ꓬꓲ-ꓡꓲ-ꓬ ꓡꓰ ꓔꓲꓹ ꓦ ꓟꓽ ꓔꓲꓹ ꓦ꓿ ꓟꓷꓽ ꓠꓷꓹ ꓝꓸ ꓒ ꓡꓲ ꓕꓲ ꓣꓳ ꓟꓲ ꓟꓽ ꓔꓲꓹ ꓦ꓿ ꓟꓽ ꓫꓵ ꓫꓵ ꓟꓴꓽ ꓗꓪ ꓓꓯ ꓢꓴ ꓡꓰ ꓟꓽ ꓔꓲꓹ ꓦ ꓥ꓿ ꓮꓸ ꓫꓵ ꓑꓶꓸ ꓓꓴ ꓐꓯ ꓠꓬ ꓕꓵꓼ ꓪ ꓕꓱ ꓟ ꓟꓽ ꓙꓳ ꓥ꓿ ꓔꓲꓹ ꓐꓯ ꓟ ꓕꓵꓼ ꓪ ꓟꓽ ꓙꓳ ꓠꓬꓲ꓿ ꓟꓽ ꓙꓳ ꓠꓬꓲ ꓟꓽ ꓔꓲꓹ ꓔꓲꓹ ꓟꓴꓽ ꓗꓪ ꓙꓰ ꓢꓴ ꓡꓰ ꓥꓳ ꓥ꓿ ꓙꓲ-ꓢꓴ ꓥ ꓕ ꓑꓳꓸ ꓠꓬ ꓘꓶꓽ ꓫꓵꓽ ꓡꓵ ꓗꓪ ꓠꓬ ꓖꓳ ꓡꓱ ꓟꓲ ꓬꓰ-ꓢꓴ ꓫꓬꓹ ꓗꓪ ꓛꓲ ꓬꓰ-ꓢꓴ ꓐꓰ ꓕꓲ ꓪꓺꓼ ꓫꓵꓻ ꓢꓴ ꓠꓴ ꓠꓬ ꓙꓳ ꓢ ꓖꓴ ꓗꓪ ꓥꓪ ꓐꓰ ꓕꓲ ꓪꓺꓼ ꓙꓰ ꓥꓳ ꓐꓯ ꓟ ꓖꓳ ꓕꓲ ꓣꓳ ꓟꓲ ꓘꓶꓽ ꓫꓵꓽ ꓡꓵ ꓦꓬꓼ ꓠꓬꓲ ꓗꓪ ꓫꓬꓹ ꓥ ꓥ꓿ ꓘꓶꓽ ꓫꓵꓽ ꓡꓵ ꓥ ꓥ ꓘꓶꓽ ꓫꓵꓽ꓿ ꓬꓰ-ꓢꓴ ꓢꓯꓸ ꓔꓬ ꓗꓷ ꓟ ꓦꓬꓼ ꓠꓬꓲ ꓖꓶ ꓘꓶꓽ ꓫꓵꓽ ꓡꓵ ꓦꓬꓼ ꓠꓬꓲ ꓗꓪ꓾ ꓦꓵꓻ ꓡ ꓟ ꓖꓶ ꓘꓶꓽ ꓫꓵꓽ ꓡꓵ ꓦꓬꓼ ꓠꓬꓲ ꓗꓪ꓾ ꓬꓰ-ꓢꓴ ꓫꓬꓹ ꓟ ꓖꓶ ꓘꓶꓽ ꓫꓵꓽ ꓡꓵ ꓦꓬꓼ ꓠꓬꓲ ꓗꓪ꓿ ꓖꓳ ꓡꓱ ꓟꓲ ꓬꓰ-ꓢꓴ ꓫꓵꓻ ꓕꓯ ꓠꓬ ꓘꓶꓽ ꓫꓵꓽ ꓡꓵ ꓦꓬꓼ ꓠꓬꓲ ꓡꓳꓹ ꓣꓳ ꓐꓯ ꓫꓵꓽ ꓥ꓿ ꓮ ꓡꓲ ꓐꓯ ꓮꓸ ꓫꓵ ꓑꓶꓸ ꓓꓴ ꓡꓳꓹ ꓣꓳ ꓐꓯ ꓕꓯ ꓬꓰ-ꓢꓴ ꓫꓬꓹ ꓕꓯ ꓗꓳꓹ ꓛ ꓥ꓾ ꓢꓲꓽ ꓫꓬ ꓦꓲ ꓗꓪ ꓟ ꓗꓳꓹ ꓛ ꓠꓬ ꓕꓯꓽ ꓢꓲ ꓗꓪ ꓐꓰ ꓝꓸ ꓟꓶ ꓛꓬ ꓗꓪ ꓛꓲ ꓧꓽ ꓡꓰꓳ ꓕꓱ ꓡꓱ ꓐꓯˍ ꓥ꓿ ꓮ ꓟ ꓠꓬ ꓘꓶꓽ ꓫꓵꓽ ꓡꓵ ꓦꓬꓼ ꓠꓬꓲ ꓖꓳ ꓟ ꓠꓬ ꓖꓴ ꓡꓰꓳ ꓐꓯˍ ꓟ ꓬꓲ ꓢꓷꓸ ꓡꓰ ꓓꓴ ꓥ꓿ ꓮ ꓕꓯ ꓬꓰ-ꓢꓴ ꓫꓵꓻ ꓢꓲ ꓢꓯꓸ ꓡ ꓗꓸ ꓠꓯꓸ ꓠꓬ ꓬꓲ ꓫꓵꓼ ꓕꓲ ꓡꓶꓸ꓿ ꓮ ꓕꓯ ꓬꓲ ꓫꓵꓼ ꓕꓲ ꓡꓶꓸ ꓛꓲ ꓡ ꓕꓽ ꓠꓬ ꓖꓳ ꓓꓱ ꓔꓲꓹ ꓐꓹ ꓐ ꓐꓰ ꓢꓲꓽ ꓫꓬ ꓟ ꓦ ꓟꓲ ꓗꓪ ꓐꓰ ꓔꓲꓹ ꓕꓱ ꓡꓱ ꓐꓯˍ ꓟ ꓕꓵꓼ ꓪ ꓖꓶ ꓔ ꓥ ꓥ꓿ ꓔꓲꓹ ꓗꓷ ꓢꓴ ꓔꓯ ꓠꓬ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯˍ ꓟ ꓕꓵꓼ ꓪ ꓖꓶ ꓔ ꓕꓯ ꓝꓲ ꓓꓴ ꓐꓴ ꓕꓵꓼ ꓪ ꓕꓱ ꓟ ꓔꓯ ꓛꓳ꓿ ꓝꓲ ꓓꓴ ꓕꓳ ꓶ ꓗꓪ ꓦ ꓡꓱ ꓢꓴ ꓐꓴ ꓮꓽ ꓙꓵˍ ꓟꓲ ꓕꓵꓼ ꓪ ꓕꓱ ꓟ ꓔꓯ ꓛꓳ ꓢꓲ ꓔꓲꓹ ꓗꓷ ꓖꓴ꓿ ꓮ ꓕꓽ ꓠꓬꓲꓸ ꓠꓬꓲ ꓟ ꓟꓶ ꓦꓬꓼ ꓠꓬꓲ ꓢꓲ ꓠꓬꓲ ꓟꓽ ꓔꓲꓹ ꓟꓲ ꓓ ꓥ ꓕꓱ ꓡꓱ ꓐꓯˍ ꓫꓵ꓿ ꓟꓸ ꓟꓲ ꓐꓲ ꓧꓳꓹ ꓟꓽ ꓧꓪ꓾ ꓟꓽ ꓧꓳꓹ ꓥ꓿ ꓕꓲ ꓡꓱ ꓞꓲ ꓕꓱ ꓕꓲ ꓝꓲꓸ ꓗꓪ ꓐꓰ ꓢ ꓝꓲꓸ ꓕꓱ ꓗꓪ ꓕꓱ ꓡꓱ ꓐꓯ ꓔ ꓥ꓿ ꓕꓲ ꓡꓱ ꓞꓲ ꓕꓱ ꓕꓲ ꓝꓲꓸ ꓗꓪ ꓐꓰ ꓢ ꓝꓲꓸ ꓗꓪ ꓠꓬ ꓬꓲ-ꓢꓷ-ꓡꓰ ꓐꓴ ꓫꓵꓽ ꓬꓲꓻ ꓡꓴꓽ ꓐꓱ ꓗꓪ ꓗꓳꓸ ꓡ ꓟ ꓠꓬ ꓖꓳ ꓓꓱ ꓔꓬ ꓟ ꓔꓯ ꓔꓯꓹ ꓔ ꓡꓳ ꓕꓱ ꓡꓱ ꓐꓯ ꓫꓵ꓿ ꓖꓳ ꓠꓬ ꓖꓳ ꓓꓱ ꓚꓵ ꓚꓵ ꓠꓬ ꓟꓽ ꓔꓲꓹ ꓖꓳ ꓡꓱ ꓟꓲ ꓔꓬ ꓟ ꓔꓯ ꓔꓯꓹ ꓔ ꓥ ꓐꓱ ꓫꓵ꓿ ꓮ ꓕꓯ ꓬꓲ ꓑꓲꓹ ꓔꓲꓹ ꓚꓵ ꓚꓵ ꓔꓲꓹ ꓢꓴ ꓕꓲ ꓜꓴꓻ ꓟ ꓠꓬ ꓮ ꓟꓶ ꓘꓶꓽ ꓫꓵꓽ ꓫꓵꓽ ꓗꓪ ꓝꓲ ꓓꓴ ꓕꓳ ꓶ ꓠꓬꓲꓽ ꓕꓱ ꓗꓪ ꓐꓰ ꓔ ꓑꓳꓸ ꓐꓰ ꓣꓳꓽ ꓡꓰ ꓥꓳ ꓥ꓿ ꓮ ꓕꓯ ꓔꓲꓹ ꓟ ꓕꓱ ꓟ ꓠꓬ ꓬꓰ-ꓢꓴ ꓝꓮꓲ ꓕꓲ ꓧꓪꓸ ꓡ ꓗꓪ ꓛꓲˍ ꓟꓲ ꓕꓱ ꓡꓱ ꓔꓲꓹ ꓠ ꓔꓳꓸ ꓫꓵꓽ ꓥ ꓥ꓿ ꓙꓱ-ꓣꓴ-ꓢ-ꓡꓱ ꓗꓪ ꓔꓵꓸ ꓔ ꓢꓴ ꓬꓰ-ꓢꓴ ꓫꓵꓻ ꓕꓯ ꓥ꓾ ꓙꓱ-ꓣꓴ-ꓢ-ꓡꓱ ꓗꓪ ꓔꓵꓸ ꓔ ꓢꓴ ꓮꓽ ꓟꓬꓹ ꓕꓲ ꓜꓴ ꓢꓯꓸ ꓬꓲꓼ ꓡꓳ ꓕꓱ ꓡꓱ ꓐꓯˍ ꓟ ꓥ꓿ ꓟ-ꓕꓲ 22 52 53 ꓗꓪ ꓥ꓿ ꓪꓴꓸ ꓟ ꓠꓬ ꓘꓶꓽ ꓫꓵꓽ ꓡꓱ ꓗꓪ ꓫꓵꓻ ꓢꓴ ꓐꓴ ꓔꓯ ꓐꓯ ꓫꓵꓽ ꓥ ꓥ꓿ ꓮ ꓕꓯ ꓦ ꓡꓱ ꓢꓴ ꓐꓴ ꓙꓲ ꓫꓬ ꓢꓴ ꓐꓴ ꓕꓲ ꓧꓳꓽ ꓔꓯ ꓐꓯ ꓔꓬ꓾ ꓖꓳ ꓕꓲ ꓧꓳꓽ ꓟ ꓢꓯꓸ ꓬꓲꓼ ꓡ ꓥ ꓕꓱ ꓡꓱ ꓐꓯ ꓔ ꓥ꓿ ꓖꓳ ꓓꓱ ꓔꓲꓹ ꓔ ꓟꓽ ꓔꓲꓹ ꓔ꓾ ꓟꓽ ꓔꓲꓹ ꓔ ꓥ꓿ ꓖꓳ ꓓꓱ ꓜꓴ ꓟ ꓟꓽ ꓔꓲꓹ ꓔ ꓟꓲ ꓢꓯꓸ ꓬꓲꓼ ꓡ ꓫꓵꓽ꓿ ꓮꓸ ꓫꓵ ꓑꓶꓸ ꓓꓴ ꓐꓯ ꓠꓬ ꓘꓶꓽ ꓫꓵꓽ ꓡꓱ ꓗꓪ ꓠꓬ ꓔꓲꓹ ꓐꓯ ꓟ ꓕꓵꓼ ꓪ ꓟꓽ ꓙꓳ ꓠꓬꓲ ꓟꓽ ꓔꓲꓹ ꓔ ꓟꓲ ꓪꓴ-ꓢ ꓔꓯ ꓗꓪ ꓕꓱ ꓡꓱ ꓙꓰ ꓥꓳ꓿ ꓢꓯꓸ ꓬꓲꓼ ꓡ ꓢꓴ ꓕꓱ ꓕꓲ ꓜꓴ ꓟꓴꓽ ꓗꓪ ꓓꓯ ꓙꓰ ꓥ꓿ ꓮ ꓕꓯ ꓠꓬꓲꓸ ꓠꓬꓲ ꓣꓳ ꓐꓴˍ ꓟꓲ ꓔꓲꓹ ꓟꓲ ꓓ ꓟꓽ ꓔꓲꓹ ꓟꓲ ꓓ ꓕꓱ ꓡꓱ ꓙꓰ ꓐꓷˍ ꓠꓬ ꓙꓲ-ꓢꓴ ꓕꓵꓼ ꓪ ꓔꓯ ꓟꓽ ꓛꓳꓺ ꓟ ꓗꓷ ꓡꓰ ꓥ ꓥ꓿ ꓔꓲꓹ ꓟꓲ ꓓ ꓟꓽ ꓔꓲꓹ ꓟꓲ ꓓ ꓐꓯˍ ꓟ ꓠꓬ ꓞꓳ ꓤ ꓓꓵꓽ ꓙ ꓚꓱꓹ ꓥ ꓥ꓿ ꓮ ꓕꓯ ꓖꓳ ꓟ ꓠꓬ ꓟꓸ ꓟꓲ ꓟꓽ ꓥ꓿ ꓟꓸ ꓟꓲ ꓠꓬ ꓔꓲꓹ ꓕꓱ ꓡꓱ ꓐꓯ ꓫꓵꓽ ꓥ ꓥ꓿ ꓮ ꓕꓯ ꓔꓲꓹ ꓐꓯˍ ꓟ ꓔꓯ ꓛꓳˍ ꓟ ꓠꓬ ꓞꓳ ꓤ ꓡꓰ ꓟꓽ ꓔꓲꓹ ꓟꓲ ꓓ ꓐꓯˍ ꓟ ꓔꓯ ꓛꓳˍ ꓟ ꓕꓯꓽ ꓢꓲ ꓪꓽ ꓜꓲ ꓙꓲˍ ꓫꓵꓽ ꓥ ꓥ꓿ ꓙꓲ-ꓢꓴ ꓕꓵꓼ ꓪ ꓔꓯ ꓒꓵꓽ ꓛꓳˍ ꓟ ꓠꓬ ꓪꓴꓽ ꓓꓰˍ ꓫꓵꓽ ꓥ꓿ ꓖ-ꓡ-ꓕꓲ-ꓬ 4 ꓕꓱ 4 ꓝꓲꓸ ꓗꓪ ꓙꓲ-ꓢꓴ ꓦꓵꓻ ꓡ ꓟ ꓠꓬ ꓙꓵꓽ ꓗ ꓠꓯꓸ ꓘꓪ ꓦꓵꓻ ꓡꓳ ꓕꓱ ꓡꓱ ꓐꓯˍ ꓥ꓿ ꓮ ꓙꓵꓽ ꓗ ꓠꓯꓸ ꓘꓪ ꓐꓯˍ ꓕꓯ ꓘꓶꓽ ꓫꓵꓼ ꓡꓱ ꓗꓪ ꓦꓵꓻ ꓡꓳ ꓫꓵꓽ ꓔꓯ ꓐꓯ ꓔꓬ ꓥ ꓥ꓿ ꓖꓳ ꓓꓱ ꓔꓲꓹ ꓐꓯˍ ꓟ ꓕꓵꓼ ꓪ ꓖꓳ ꓕꓯ ꓟꓽ ꓖꓶ ꓔ ꓢꓰꓽ ꓥ꓿ ꓟ-ꓕꓲ 5 ꓕꓱ 17 ꓗꓪ ꓐꓯˍ ꓕꓯ ꓙꓲ-ꓢꓴ ꓠꓬ ꓙꓵꓽ ꓗ ꓐꓲ ꓡꓰ ꓝꓲ ꓠꓹ ꓟ ꓡ ꓟ ꓥꓳ ꓕꓱ ꓡꓱ ꓐꓯˍ ꓫꓵꓽ ꓥ꓿ ꓮ ꓡꓲ ꓟꓲ ꓙꓲ-ꓢꓴ ꓫꓵꓻ ꓢꓲ ꓢꓯꓸ ꓡ ꓕꓯ ꓙꓵꓽ ꓗ ꓕꓱ ꓟ ꓦꓬꓼ ꓠꓬꓲ ꓖꓴ ꓡꓰꓳ ꓥ꓿ ꓬꓰ-ꓢꓴ ꓫꓬꓹ ꓗꓪ ꓛꓲ ꓠꓬ ꓙꓵꓽ ꓗ ꓦꓬꓼ ꓠꓬꓲ ꓥꓳ꓿ ꓖꓳ ꓡꓱ ꓟꓲ ꓬꓰ-ꓢꓴ ꓢꓯꓸ ꓡ ꓕꓯ ꓣꓱꓽ ꓛꓲ ꓦꓬꓼ ꓠꓬꓲ ꓬꓲ ꓫꓵꓼ ꓕꓲ ꓡꓶꓸ ꓓꓳ ꓡꓳ꓿ ꓬꓲ ꓫꓵꓼ ꓕꓲ ꓡꓶꓸ ꓓꓳ ꓡ ꓕꓯ ꓢꓲ ꓡꓰ ꓬꓰ-ꓢꓴ ꓡꓰ ꓐꓹ ꓐ ꓮ ꓐꓲ ꓢꓲꓽ ꓫꓬ ꓟ ꓦ ꓟꓲ ꓗꓪ ꓐꓰ ꓖꓳ ꓓꓱ ꓔꓲꓹ ꓐꓯˍ ꓟ ꓕꓵꓼ ꓪ ꓖꓶ ꓔ ꓥ ꓥ꓿ ꓖꓳ ꓡꓱ ꓠꓬꓲ ꓕꓵꓼ ꓪ ꓕꓱ ꓟ ꓒꓵꓽ ꓛꓳ ꓢꓴ ꓥ ꓕ ꓑꓳꓸ ꓠꓬ ꓦ ꓗꓪ ꓫꓬꓹ ꓦꓵꓽˍ ꓟ ꓥ ꓥ꓿ ꓪꓴ-ꓢ ꓟꓲ ꓠꓯ ꓗꓪ ꓦꓵꓻ ꓢꓲ ꓓꓵꓽ ꓡ ꓟ ꓡꓰ ꓐꓰ ꓪꓴ-ꓢ ꓗꓴꓷꓼ ꓗꓪ ꓟꓲ ꓦ ꓗꓪ ꓦꓵꓻ ꓢꓲ ꓠꓬꓲ ꓫꓬꓹ ꓦꓵꓻ ꓢꓲ ꓓꓵꓽ ꓙꓰ ꓠ ꓗꓹ ꓥ ꓐꓯˍ ꓟ ꓬꓲ ꓟꓸ ꓟꓲꓽ ꓥ ꓥ꓿ ꓖꓳ ꓡꓱ ꓠꓬꓲ ꓬꓰ-ꓢꓴ ꓡꓰ ꓠꓲ-ꓗꓳ-ꓓꓲ-ꓟꓴ ꓔꓯ ꓥ ꓬꓳ-ꓦ 3 ꓕꓱ 3 ꓝꓲꓸ ꓐꓰ 5 ꓝꓲꓸ ꓗꓪ ꓫꓬꓹ ꓦꓵꓻ ꓠ ꓗꓹ ꓡꓳ ꓕꓱ ꓡꓱ ꓟꓸ ꓖꓶ ꓔ ꓫꓵꓽ ꓥ ꓥ꓿ ꓟꓽ ꓫꓬꓹ ꓦꓵꓻ ꓔ ꓢꓴ ꓠꓬ ꓪꓴ-ꓢ ꓗꓴꓷꓼ ꓟꓳꓻ ꓟꓽ ꓓ ꓙꓳ ꓥ꓿ ꓝꓮꓲ ꓕꓲ ꓘꓶꓽ ꓗꓪ ꓐꓯˍ ꓟ ꓠꓬ ꓟꓽ ꓫꓬꓹ ꓦꓵꓻ ꓔ ꓢꓴ ꓠꓬ ꓪꓴ-ꓢ ꓗꓴꓷꓼ ꓗꓪ ꓓꓵꓽ ꓙꓰ ꓟꓽ ꓓ꓿ ꓟꓳꓻˍ ꓟꓲ ꓟꓳꓻ ꓟꓽ ꓓ꓾ ꓓꓵꓽˍ ꓟꓲ ꓓꓵꓽ ꓙꓰ ꓟꓽ ꓓ꓿ ꓕꓱ ꓡꓱ ꓐꓯˍ ꓥ ꓥ꓿ ꓖꓳ ꓡꓱ ꓥ ꓐꓯ ꓠꓬ ꓔꓬ ꓟꓲ ꓓ ꓟꓽ ꓔꓬ ꓟꓲ ꓓ ꓐꓯˍ ꓟ ꓜꓳꓽˍ ꓟꓽ ꓜꓳꓽˍ꓿ ꓟꓽ ꓜꓳꓽˍ ꓥ꓿ ꓖꓳ ꓟ ꓠꓬ ꓕꓵꓼ ꓪ ꓟꓽ ꓥ ꓐꓯ ꓫꓵꓽ ꓥ꓿ ꓓꓵꓽ ꓙꓽ ꓚꓱꓹˍ ꓡꓰ ꓥ꓿ ꓖꓳ ꓡꓱ ꓠꓬꓲ ꓠꓴ ꓪꓽ ꓔꓯ ꓔꓬ ꓟꓲ ꓓ ꓟꓽ ꓔꓬ ꓟꓲ ꓓ ꓕꓱ ꓡꓱ ꓐꓯ ꓡ ꓐꓷˍ ꓠꓬ ꓖꓳ ꓟ ꓠꓬ ꓟꓸ ꓟꓲ ꓟꓽ ꓥ ꓐꓯ ꓖꓶ ꓛꓲ ꓪ ꓥ꓿ ꓪꓴ-ꓢ ꓐꓯ ꓘꓶꓽ ꓖꓳ ꓡꓱ ꓟꓽ ꓐꓯ ꓔ ꓥ꓿ ꓮ ꓟꓶ ꓠꓬ ꓐꓹ ꓐ ꓐꓰ ꓢꓲꓽ ꓫꓬ ꓟ ꓦ ꓟꓲ ꓗꓪ ꓐꓰ ꓔꓲꓹ ꓗꓷ ꓢꓴ ꓕꓲ ꓣꓳ ꓢꓯꓼ ꓟꓬ ꓒꓲꓼ ꓬꓰ ꓓꓻ ꓡ꓿ ꓖꓳ ꓓꓱ ꓔꓲꓹ ꓗꓷ ꓢꓴ ꓕꓲ ꓣꓳ ꓔꓯ ꓐꓯ ꓫꓵꓽ ꓥ꓿ ꓫꓬꓹ ꓦꓵ ꓗꓷ ꓢꓴ ꓕꓲ ꓣꓳ ꓢꓯꓼ ꓟꓬ ꓒꓲꓼ ꓬꓰ ꓓꓻ ꓡ ꓟꓽ ꓓ ꓡ꓿ ꓟꓸ ꓟꓲ ꓗꓪ ꓡꓰ ꓐꓯ ꓔ ꓟ ꓔꓯ ꓣꓳ ꓓꓵꓽ ꓙꓽ ꓠꓬꓲ ꓡꓯ ꓥ꓿ ꓠꓬꓲꓸ ꓠꓬꓲ ꓟ ꓦꓬꓼ ꓠꓬꓲ ꓗꓪ ꓕꓲ ꓐꓱ ꓠꓬ ꓢꓯꓼ ꓟꓬ ꓠꓬ ꓒꓲꓼ ꓬꓰ ꓟꓽ ꓓ꓿ ꓕꓱ ꓡꓱ ꓟꓸ ꓢꓴˍ ꓟꓲ ꓙꓳ ꓥ꓿ ꓬꓰ-ꓢꓴ ꓠꓲ ꓡꓰ ꓒꓲꓼ ꓬꓰ ꓟꓽ ꓓ ꓟꓸ ꓔꓳꓸ ꓫꓵꓽ ꓟꓸ ꓟꓲ ꓝꓲꓸ ꓟꓽ ꓧꓪ ꓟꓳ ꓥ꓿ ꓝꓲ ꓓꓴ ꓐꓴ ꓡꓰ ꓒꓲꓼ ꓬꓰ ꓟꓽ ꓓ ꓟꓸ ꓔꓳꓸ ꓫꓵꓽ ꓟꓸ ꓟꓲ ꓝꓲꓸ ꓧꓶ ꓟꓽ ꓟꓳ꓿ ꓡꓯꓸ ꓟꓲ ꓞꓳ ꓤ ꓠꓬ ꓖꓳ ꓡꓱ ꓓꓵꓽ ꓙꓽ ꓢꓲ ꓐꓯ ꓔꓬ꓿ ꓖꓳ ꓡꓱ ꓐꓯ ꓢꓲ ꓠꓬꓲ ꓒꓲꓼ ꓬꓰ ꓟꓽ ꓓ ꓕꓱ ꓡꓱ ꓟꓸ ꓙꓰ ꓐꓷˍ ꓠꓬ ꓞꓳ ꓤ ꓠꓽ ꓠꓲ ꓥꓪ ꓢꓯꓼ ꓟꓬ ꓒꓲꓼ ꓬꓰ ꓟꓽ ꓓ ꓥꓪ ꓫꓵꓽ ꓬꓰˍ ꓟꓲ ꓓꓻ ꓥꓳ ꓐꓯˍ ꓟ ꓓꓵꓽ ꓙꓽ ꓚꓱꓹ ꓓꓵꓽ ꓡ ꓥ ꓥ꓿ ꓖꓳ ꓡꓱ ꓫꓵꓽ ꓓꓵꓽ ꓙꓽ ꓚꓱꓹ ꓔꓯ ꓗꓹ ꓘꓶꓽ ꓒꓴ ꓖꓶˍ ꓟ ꓡꓰ ꓐꓰ ꓗꓹ ꓦꓬꓲ꓿ ꓮ ꓕꓯ ꓦ ꓡꓱ ꓢꓴ ꓕꓲ ꓣꓳ ꓒꓬꓱꓼ ꓡ ꓮꓸ ꓫꓵ ꓬꓰˍ ꓟꓲ ꓓ꓾ ꓣꓳ ꓚꓲ ꓛꓬ ꓠꓲꓹ ꓡꓴꓽ ꓗꓪ ꓢꓯꓸ ꓔꓬ ꓟꓲ ꓓ꓿ ꓕꓱ ꓡꓱ ꓗꓷ ꓡꓰ ꓕꓯ ꓣꓳ ꓞꓳ ꓙꓳˍ ꓟ ꓠꓬ ꓢꓴ ꓐꓱ ꓶ ꓠꓬꓲ ꓟꓳꓻ ꓓꓴ ꓟꓽ ꓒꓬꓱꓼ ꓡꓳ꓿ ꓣꓳ ꓫꓸ ꓕꓱ ꓘꓶꓽ ꓣꓳ ꓞꓳ ꓙꓳˍ ꓟ ꓮꓽ ꓙꓵ ꓠꓬ ꓢꓴ ꓐꓱ ꓶ ꓞꓼ ꓐꓳ ꓐꓰ ꓠꓬꓲ ꓟꓳꓻ ꓓꓴ ꓒꓬꓱꓼ ꓡ ꓟꓽ ꓓ ꓥ꓿ ꓟꓸ ꓟꓲ ꓗꓪ ꓣꓳ ꓡꓳꓸ ꓠꓬꓲ ꓕꓽ ꓠꓬ ꓦ ꓡꓱ ꓢꓴ ꓕꓲ ꓣꓳ ꓥ ꓐꓷˍ ꓠꓬ ꓮ ꓡꓲ ꓥ ꓟꓲ ꓪꓴ-ꓢ ꓠꓲꓹ ꓡꓶꓽ ꓛꓳ ꓠ ꓗꓹ ꓥ ꓕꓱ ꓡꓱ ꓐꓯˍ ꓥ꓿ ꓟꓸ ꓟꓲ ꓗꓪ ꓣꓳ ꓔꓯ ꓮꓽ ꓟ ꓡꓰ ꓪꓴꓻ ꓔ ꓐꓯˍ꓾ ꓙꓲ-ꓢꓴ ꓡꓰ ꓪꓴꓻ ꓔ ꓥ꓿ ꓮ ꓕꓯ ꓙꓲ-ꓢꓴ ꓡꓰ ꓬꓲ ꓒꓵꓽˍ ꓟ ꓫꓵꓽ ꓡꓰ ꓣꓳ ꓔꓯ ꓪꓴꓻ ꓔ ꓟ ꓠꓬ ꓣꓳ ꓠꓲꓹ ꓡꓶꓽ ꓛꓳ ꓓꓴ ꓥ꓾ ꓬꓲ ꓠꓲꓹ ꓡꓶꓽ ꓛꓳ ꓓꓴ ꓥ꓿ ꓬꓲ ꓠꓲꓹ ꓡꓶꓽ ꓛꓳ ꓠꓹ ꓟ꓾ ꓠꓬꓲ ꓟꓳꓻ ꓓꓴ ꓤ ꓠꓱ ꓣꓱꓽ ꓠꓹ ꓟ꓾ ꓪꓴ-ꓢ ꓠꓲꓹ ꓡꓶꓽ ꓛꓳ ꓠꓹ ꓟ ꓣꓳ ꓔꓯ ꓬꓲ ꓡꓰ ꓪꓴꓻ ꓔ ꓥ꓿ ꓮ ꓕꓯ ꓗꓴꓷꓼ ꓠꓬꓲꓽ ꓟ ꓥ꓾ ꓠꓯ ꓞꓲꓹ ꓟ ꓠꓬꓲ ꓟꓳꓻ ꓓꓴ ꓡꓯꓽ ꓘꓶꓸ ꓕꓯ ꓣꓳ ꓪꓴ-ꓢ ꓔꓯ ꓟꓽ ꓢꓷꓸ ꓕꓽ ꓠꓬ ꓣꓳ ꓠꓬ ꓕꓲ ꓕꓲ ꓗꓴꓷꓼ ꓗꓪ ꓠꓬꓲ ꓥ ꓥ꓾ ꓠꓯ ꓞꓲꓹ ꓟ ꓗꓴꓷꓼ ꓗꓪ ꓠꓬꓲ ꓫꓵ꓿ ꓮ ꓕꓯ ꓬꓰ-ꓢꓴ ꓡꓰ ꓣꓳ ꓔꓯ ꓕꓲ ꓕꓲ ꓗꓴꓷꓼ ꓗꓪ ꓙꓳ ꓪꓴꓻ ꓓꓳ ꓡ ꓢꓲ ꓠꓬꓲ ꓮꓸ ꓫꓵ ꓗꓴꓷꓼ ꓗꓪ ꓔꓬ ꓝꓲ꓾ ꓠꓬꓲ ꓟꓳꓻ ꓓꓴ ꓗꓴꓷꓼ ꓗꓪ ꓔꓬ ꓝꓲ꓾ ꓠꓬꓲ ꓟꓳꓻ ꓓꓴ ꓬꓲ ꓜꓽ ꓬꓲ ꓝꓲ꓿ ꓮ ꓕꓽ ꓔꓲ ꓗꓪ ꓠꓯ ꓞꓲꓹ ꓟ ꓗꓪ ꓔꓬ ꓠꓬ ꓠꓲꓽ ꓠꓲꓹ ꓡꓶꓽ ꓛꓳ ꓚꓲ ꓛꓬ ꓠꓲꓹ ꓡꓶꓽ ꓛꓳ ꓥ꓿ ꓠꓬꓲ ꓟꓳꓻ ꓓꓴ ꓗꓪ ꓓꓵꓽ ꓡ ꓠꓬ ꓮꓽ ꓟ ꓠꓲꓹ ꓡꓶꓽ ꓛꓳ ꓓꓴ ꓥ꓿ ꓐꓹ ꓐ ꓠꓲꓹ ꓡꓶꓽ ꓛꓳ ꓠꓹ ꓟ꓾ ꓙꓲ-ꓢꓴ ꓠꓲꓹ ꓡꓶꓽ ꓛꓳ ꓠꓹ ꓟ ꓣꓳ ꓔꓯ ꓬꓲ ꓡꓰ ꓠꓬꓲ ꓟꓳꓻ ꓓꓴ ꓗꓪ ꓔꓬ ꓝꓲ꓿ ꓖꓳ ꓡꓱ ꓠꓬꓲ ꓐꓹ ꓐ ꓠꓲꓹ ꓡꓶꓽ ꓛꓳ ꓢꓲ ꓠꓬꓲ ꓟꓳꓻ ꓓꓴ ꓗꓪ ꓛꓱꓽ ꓔꓯ ꓐꓷ ꓠꓬ ꓢꓯꓼ ꓟꓬ ꓣꓳ ꓔꓯ ꓙ ꓟꓳ ꓔ ꓟ ꓠꓬꓲ ꓡꓳꓹ ꓬꓰ ꓗꓪ ꓛꓲ ꓣꓳ ꓫꓱꓽ ꓡꓳꓹ ꓬꓰ ꓠꓬ ꓣꓳ ꓔꓯ ꓥ ꓫꓵꓽ꓿ ꓖꓳ ꓡꓱ ꓟꓲ ꓥꓪ ꓢꓯꓼ ꓟꓬ ꓠꓬ ꓒꓲꓼ ꓬꓰ ꓟꓽ ꓓꓻ ꓐꓯ ꓢꓲ ꓠꓬꓲ ꓠꓬꓲ ꓟꓳꓻ ꓓꓴ ꓗꓪ ꓔꓬ ꓟ ꓡ ꓞꓳ ꓕꓲ ꓣꓳ ꓥꓳ ꓫꓵꓽ ꓒꓲꓼ ꓬꓰ ꓟꓽ ꓓꓻ ꓐꓯ ꓢꓲ ꓠꓬꓲ ꓞꓳ ꓙꓳ ꓚꓱꓹ ꓙꓲꓽ ꓓꓵꓽ ꓙ ꓚꓱꓹ ꓙꓲꓽ ꓠꓬ ꓔꓴ ꓗꓪ ꓠꓯ ꓞꓲꓹ ꓟ ꓗꓪ ꓬꓲꓼ ꓡ ꓐꓷˍ ꓠꓬ ꓠꓯ ꓞꓲꓹ ꓟ ꓡ ꓞꓳ ꓡꓰ ꓐꓰ ꓬꓰ ꓔꓬ ꓐꓷˍ ꓠꓬ ꓮ ꓡꓲ ꓗꓷ ꓡꓰ ꓠ ꓗꓹ꓿ ꓐꓹ ꓐ ꓠꓯ ꓥꓪ ꓟꓽ ꓢꓷꓸ ꓕꓱ ꓡꓱ ꓐꓯˍ ꓟ ꓠꓬ ꓕꓱ ꓡꓱ ꓫꓵꓽ ꓔꓯ ꓐꓯ ꓔꓬ ꓥ ꓥ꓿ ꓮ ꓡꓲ ꓠꓬꓲ ꓒꓲꓼ ꓬꓰ ꓟꓽ ꓓꓻ ꓓꓵꓽ ꓙ ꓚꓱꓹ ꓕꓱ ꓟ ꓣꓳ ꓠꓯꓸꓼ ꓗꓪ ꓓꓵꓽ ꓡ ꓐꓷˍ ꓠꓬ ꓙꓲ ꓒꓶꓽ ꓓꓳ ꓠꓬꓲ꓾ ꓬꓲ ꓒꓲꓸ ꓛꓲ ꓠꓬꓲ꓾ ꓟꓴꓽ ꓘꓴꓽ ꓛꓲ ꓠꓬꓲ꓾ ꓮꓸ ꓟꓴꓽ ꓢꓶ ꓤ ꓠꓬꓲ꓾ ꓥ ꓟꓽ ꓢꓲꓽ ꓟꓽ ꓫꓬ ꓬꓰ ꓠꓬꓲ꓾ ꓮꓽ ꓔꓳ ꓔꓳ ꓞꓳ ꓙꓳ ꓠꓬꓲ꓾ ꓘꓴꓽ ꓠꓬꓲ꓾ ꓕꓱ ꓡꓱ ꓫꓵꓽ ꓬꓰ ꓓꓳ ꓡ ꓥꓳ꓿ ꓣꓳ ꓕꓱ ꓡꓱ ꓫꓵꓽ ꓞꓳ ꓙꓳ ꓔꓬ ꓠꓬ ꓪꓴ-ꓢ ꓠꓲꓹ ꓡꓶꓽ ꓛꓳ ꓢꓴ ꓟꓽ ꓥ꓿ ꓠꓬꓲ ꓟꓳꓻ ꓓꓴ ꓚꓱꓹ ꓗꓪ ꓫꓱꓽ ꓢꓴˍ ꓟꓲ ꓟꓽ ꓥ꓿ ꓫꓬꓹ ꓦꓵ ꓔ ꓟ ꓡ ꓞꓳ ꓞꓳ ꓙꓳ ꓚꓱꓹˍ ꓟꓲ ꓟꓽ ꓥ꓿ ꓡꓰ ꓟꓸ ꓟꓲ ꓗꓪ ꓣꓳ ꓡꓳꓸ ꓠꓬꓲ ꓕꓯ ꓣꓳ ꓔꓯ ꓘꓴꓻ ꓔ ꓟ ꓠꓬ ꓪꓴ-ꓢ ꓠꓲꓹ ꓡꓶꓽ ꓛꓳ ꓠꓹ ꓟ ꓥ꓾ ꓚꓲ ꓛꓬ ꓠꓲꓹ ꓡꓶꓽ ꓛꓳ ꓠꓹ ꓟ ꓟꓽ ꓥ ꓕꓱ ꓡꓱ ꓐꓯ ꓔ ꓥ꓿ 1 ꓒꓲ-ꓕꓱ 1 ꓕꓱ 15꓾ 16 ꓗꓪ ꓣꓳ ꓔꓯ ꓘꓴꓻ ꓔ ꓟ ꓠꓬ ꓟꓽ ꓢꓲꓽ ꓟꓽ ꓫꓬ ꓟ ꓗꓪ ꓞꓳ ꓙꓳ ꓠꓹ ꓟ ꓟꓽ ꓥ꓿ ꓢꓲꓽ ꓢꓲꓽ ꓫꓬ ꓫꓬ ꓞꓳ ꓙꓳ ꓠꓹ ꓟ ꓥ ꓡꓳ ꓕꓱ ꓡꓱ ꓐꓯ ꓫꓵ꓿ ꓝꓮꓲ 17 ꓝꓲꓸ ꓗꓪ ꓥ꓾ 1 ꓒꓲ-ꓕꓱ 1 ꓕꓱ 17 ꓝꓲꓸ ꓗꓪ ꓙꓲ-ꓢꓴ ꓫꓵꓽ ꓡꓰ ꓣꓳ ꓔꓯ ꓪꓴꓻ ꓔ ꓟ ꓠꓬ ꓪꓴ-ꓢ ꓔꓯ ꓐꓹ ꓐ ꓘꓴꓻ ꓢꓲ ꓠꓬꓲ ꓪꓴ-ꓢ ꓔꓯ ꓙꓳ ꓒꓵꓽ ꓠꓹ ꓟ ꓥ ꓓꓴ ꓥ꓿ ꓖꓳ ꓠꓬ ꓕꓲ ꓕꓲ ꓛꓱꓽ ꓗꓪ ꓔꓬ ꓢꓴ ꓠꓬ ꓪꓴ-ꓢ ꓔꓯ ꓙꓳ ꓒꓵꓽ ꓥ ꓥ꓿ ꓪꓴ-ꓢ ꓠꓲꓹ ꓡꓶꓽ ꓛꓳ ꓢꓴ ꓠꓬ ꓙꓳ ꓒꓵꓽ꓾ ꓪꓴ-ꓢ ꓔꓯ ꓙꓳ ꓒꓵꓽ ꓗꓪ ꓢꓲꓽ ꓢꓲꓽ ꓫꓬ ꓫꓬ ꓞꓳ ꓙꓳ ꓗꓪ ꓠꓬꓲ ꓟꓳꓻ ꓓꓴ ꓕꓲ ꓛꓱꓽ ꓗꓪ ꓠꓬ ꓥ꓿ ꓥꓪ ꓫꓵꓽ ꓬꓰˍ ꓟꓲ ꓓꓻ ꓥꓳ ꓓꓵꓽ ꓙꓽ ꓐꓷˍ ꓠꓬ ꓕꓲ ꓕꓲ ꓚꓳꓹ ꓗꓪ ꓪꓴ-ꓢ ꓔꓯ ꓙꓳ ꓒꓵꓽˍ ꓟ ꓟꓽ ꓙꓳ꓿ ꓞꓳ ꓙꓳˍ ꓟ ꓗꓪ ꓢꓲꓽ ꓫꓬ ꓟ ꓟꓽ ꓙꓳ꓿ ꓟꓸ ꓟꓲ ꓗꓪ ꓣꓳ ꓡꓳꓸ ꓠꓬꓲ ꓕꓯ ꓚꓬꓴ ꓟꓶ ꓢꓴ ꓕꓲ ꓣꓳ ꓥꓳ ꓐꓯ ꓠꓬ ꓮ ꓡꓲ ꓗꓷ ꓡꓰ ꓠ ꓗꓹ꓿ ꓚꓬꓴ ꓟꓶ ꓢꓴ ꓕꓲ ꓣꓳ ꓥꓳ ꓐꓯ ꓠꓬ ꓦ ꓗꓪ ꓬꓲ ꓫꓵꓼ ꓑꓶꓸ ꓡꓰ ꓠ ꓗꓹ ꓥ꓿ ꓬꓲ ꓫꓵꓼ ꓑꓶꓸ ꓡꓰ ꓟ ꓟꓽ ꓙꓳ ꓐꓯ ꓠꓬ ꓚꓬꓴ ꓟꓶ ꓢꓴ ꓕꓲ ꓣꓳ ꓥ ꓐꓯ ꓟꓽ ꓐ ꓡ ꓥ꓿ ꓧꓪꓽ ꓠꓲꓹ ꓡꓶꓽ ꓔꓯ ꓡꓳ ꓗꓷ ꓢꓲ ꓦ ꓠꓲꓹ ꓡꓶꓽ ꓗꓪ ꓐꓰ ꓢꓯꓸ ꓔꓬ ꓥ ꓓꓴ ꓥ꓿ ꓕꓱ ꓟ ꓠꓬ ꓦ ꓗꓪ ꓬꓲ ꓫꓵꓼ ꓑꓶꓸ ꓡꓰ ꓢꓴ ꓠꓬ ꓧꓪꓽ ꓠꓲꓹ ꓡꓶꓽ ꓔꓯ ꓡꓳ ꓗꓷ ꓦ ꓠꓲꓹ ꓡꓶꓽ ꓗꓪ ꓢꓯꓸ ꓔꓬ ꓙꓳ ꓥ꓿ ꓖꓳ ꓡꓱ ꓐꓷˍ ꓠꓬ ꓬꓲ ꓫꓵꓼ ꓑꓶꓸ ꓡꓰ ꓢꓴ ꓕꓲ ꓣꓳ ꓥꓳ꓿ ꓧꓪꓽ ꓠꓲꓹ ꓡꓶꓽ ꓧꓪꓽ ꓬꓲ ꓫꓱꓹ ꓔꓯ ꓡꓳ ꓩꓴ ꓢꓲ ꓠꓬꓲ ꓦ ꓠꓲꓹ ꓡꓶꓽ ꓦ ꓫꓱꓹ ꓠꓯꓸꓼ ꓗꓪ ꓢꓯꓸ ꓔꓬ꓿ ꓚꓬꓴ ꓟꓶ ꓢꓴ ꓕꓲ ꓣꓳ ꓠꓬ ꓟꓲ ꓠꓯ ꓔꓯ ꓠꓲꓹ ꓥꓳ ꓟꓽ ꓓ ꓙꓳ ꓥ꓿ ꓦ ꓗꓪ ꓬꓲ ꓫꓵꓼ ꓑꓶꓸ ꓡꓰ ꓢꓴ ꓕꓲ ꓣꓳ ꓠꓬ ꓟꓲ ꓠꓯ ꓔꓯ ꓟꓽ ꓠꓲꓹ ꓥꓳ꓿ ꓮꓸ ꓫꓵ ꓔꓯ ꓠꓲꓹ ꓥꓳ꓿ ꓦ ꓗꓪ ꓟ ꓔꓯ ꓠꓲꓹ ꓥꓳ ꓥ ꓕꓱ ꓡꓱ ꓐꓯ ꓫꓵ ꓥ꓿ ꓦ ꓡꓱ ꓢꓴ ꓕꓲ ꓣꓳ ꓥ ꓢꓲ ꓟꓲ ꓠꓯ ꓔꓯ ꓡꓰ ꓠꓲꓹ ꓥꓳ ꓔꓬ ꓐꓷˍ ꓠꓬ ꓬꓲ ꓫꓵꓼ ꓟꓽ ꓑꓶꓸ ꓡꓰ ꓢꓰꓽ꓿ ꓦ ꓡꓱ ꓢꓴ ꓠꓬ ꓙꓲ-ꓢꓴ ꓬꓲ ꓢꓲ ꓤ ꓥꓳ ꓐꓯˍ ꓠꓬ ꓟꓴꓽ ꓗꓪ ꓗꓪ ꓙꓳˍ ꓡꓳ ꓫꓵꓽ ꓔꓯ ꓠꓲꓹ ꓥꓳ ꓠ ꓗꓹ ꓥ ꓠꓴ ꓥ꓿ ꓗꓳ-ꓡꓳ-ꓫꓲ 3 ꓕꓱ 2 ꓝꓲꓸ꓾ 2 ꓝꓲꓸ ꓐꓰ 3 ꓝꓲꓸ ꓐꓯ ꓛꓳ ꓥ꓿ ꓮ ꓕꓯ ꓚꓬꓴ ꓟꓶ ꓢꓴ ꓕꓲ ꓣꓳ ꓥꓳ ꓐꓯˍ ꓠꓬ ꓧꓪꓽ ꓠꓲꓹ ꓡꓶꓽ ꓔꓯ ꓥꓳꓺˍ ꓟ ꓡꓯꓼ ꓗꓸ ꓓꓶ ꓩꓴ ꓗꓷ ꓣꓳ ꓥ꓿ ꓓꓶ ꓗꓷ ꓕꓱ ꓡꓱ ꓐꓯˍ ꓥ꓿ ꓬꓰ-ꓢꓴ ꓡꓰ ꓟꓬ ꓢꓶꓽ ꓡꓰ ꓝꓴꓲ ꓗꓪ ꓓꓵꓽ ꓠꓬ ꓟꓬ ꓢꓶꓽ ꓗꓳꓸ ꓩꓴ ꓗꓷ꓾ ꓡꓯꓼ ꓒꓯꓹ ꓡꓰ ꓝꓴꓲ ꓗꓪ ꓓꓵꓽ ꓠꓬ ꓡꓯꓼ ꓒꓯꓹ ꓓꓶ ꓩꓴ ꓗꓷ ꓐꓯˍ ꓟ ꓕꓲ ꓟ ꓔꓯ ꓐꓯ ꓫꓵꓽ ꓥ ꓥ꓿ ꓧꓪꓽ ꓠꓲꓹ ꓡꓶꓽ ꓝꓴꓲ ꓬꓰˍ ꓟ ꓬꓲ ꓫꓱꓹ꓾ ꓡꓽ ꓞꓳ ꓡꓱ ꓬꓲ ꓫꓱꓹ ꓕꓲ ꓟ ꓔꓯ ꓓꓶ ꓗꓷ꓾ ꓠꓽ ꓗꓷ꓾ ꓡꓳ ꓗꓷ꓾ ꓫꓵꓻ ꓝꓲ ꓕꓱ ꓡꓱ ꓐꓯ ꓫꓵꓽ ꓥ ꓥ꓿ ꓮ ꓡꓲ ꓐꓯ ꓠꓬ ꓟꓲ ꓠꓯ ꓗꓪ ꓠꓲꓹ ꓥꓪ ꓟ ꓡꓯꓼ ꓗꓸ ꓔꓯ ꓓꓶ ꓗꓷ ꓢꓴ ꓕꓲ ꓣꓳ ꓠꓬ ꓟꓽ ꓫꓬ ꓟꓽ ꓖꓼ ꓟ ꓟꓽ ꓬꓰ ꓙꓳ ꓥ꓿ ꓟꓽ ꓢꓲꓽ ꓟꓽ ꓫꓬ ꓟ ꓟꓽ ꓬꓰ꓿ ꓠꓲꓽ ꓐꓬꓱꓽ ꓔꓯ ꓪꓴꓸ ꓓꓵ ꓟꓽ ꓕꓱꓼ꓾ ꓟꓽ ꓠꓲꓹ ꓦꓯꓸ꓾ ꓟꓽ ꓙꓲˍ ꓟ ꓔꓯ ꓟꓽ ꓠꓲꓹ ꓥꓳ ꓕꓱ ꓡꓱ ꓐꓯˍ ꓥ꓿ ꓮ ꓕꓯ ꓠꓲꓹ ꓦꓯꓸ ꓟ ꓠꓲꓹ ꓟ ꓙꓳˍ ꓐꓷˍ ꓠꓬ ꓠꓲꓽ ꓐꓬꓱꓽ ꓪꓴꓸ ꓓꓵ ꓕꓱꓼ ꓢꓴ ꓕꓲ ꓡꓰˍ ꓥꓳ꓿ ꓗꓳ-ꓡꓳ-ꓫꓲ 3 ꓕꓱ 5 ꓝꓲꓸ ꓗꓪ ꓕꓱ ꓡꓱ ꓐꓯ ꓔ ꓥ ꓥ꓿ ꓣꓳ ꓠꓲꓹ ꓟ ꓕꓱ ꓟ ꓗꓪ ꓠꓲꓹ ꓦꓯꓸ ꓟ ꓙꓳˍ ꓐꓷˍ ꓠꓬ ꓡꓽ ꓞꓳ ꓫꓵꓼ ꓟꓽ ꓥ꓿ ꓬꓲ ꓫꓵꓼ ꓟꓽ ꓑꓶꓸ ꓡꓰ ꓢꓰꓽ ꓐꓯ ꓫꓵꓽ ꓥ꓿ ꓮ ꓕꓯ ꓟꓲ ꓠꓯ ꓔꓯ ꓥꓳꓺˍ ꓟ ꓧꓪꓽ ꓔꓯ ꓥꓳꓺˍ ꓟ ꓟꓽ ꓓꓶ ꓗꓷ ꓢꓰꓽ꓿ ꓖꓳ ꓡꓱ ꓠꓬꓲ ꓠꓲꓽ ꓐꓬꓱꓽ ꓪꓴꓸ ꓓꓵ ꓕꓱꓼ ꓢꓴ ꓕꓲ ꓡꓰˍ ꓗꓹ ꓥ ꓕꓱ ꓡꓱ ꓐꓯˍ ꓥ꓿ ꓕꓱ ꓡꓱ ꓫꓵꓽ ꓡꓽ ꓞꓳ ꓔꓯ ꓠꓬ ꓪꓴ-ꓢ ꓦꓶꓻ ꓠꓲꓹ ꓬꓯꓼ ꓡ ꓥꓳ ꓕꓱ ꓡꓱ ꓐꓯˍ ꓥ꓿ ꓗꓳ-ꓡꓳ-ꓫꓵ 3 ꓕꓱ 6 ꓝꓲ ꓗꓪ ꓖꓳ ꓡꓱ ꓠꓬꓲ ꓦ ꓗꓪ ꓬꓲ ꓫꓵꓼ ꓑꓶꓸ ꓡꓰ ꓢꓴ ꓕꓲ ꓣꓳ ꓥꓳ ꓐꓯˍ ꓠꓬ ꓚꓬꓴ ꓟꓶ ꓢꓴ ꓕꓲ ꓣꓳ ꓥꓳ ꓐꓯˍ ꓠꓬ ꓡ ꓞꓳ ꓫꓵꓼ ꓖꓪꓽ ꓠ ꓗꓹ ꓥ ꓥ꓿ ꓡ ꓞꓳ ꓫꓵꓼ ꓖꓪꓽ ꓠ ꓗꓹ ꓡꓳ ꓕꓱ ꓡꓱ ꓐꓯ ꓔ꓿ ꓗꓳ-ꓡꓳ-ꓫꓵ 3 ꓕꓱ 9 ꓝꓲ 10 ꓝꓲ ꓗꓪ ꓥ꓿ ꓮ ꓕꓯ ꓡ ꓞꓳ ꓫꓵꓼ ꓠꓬ ꓚꓰꓼ ꓢꓴ ꓒꓬꓱꓽ ꓶꓻ ꓡꓰˍ ꓡꓳ ꓥ꓿ ꓚꓰꓼ ꓢꓴ ꓒꓬꓱꓽ ꓶꓻ ꓡꓰˍ ꓡꓳ꓿ ꓝꓮꓲ ꓠꓬ ꓬꓲ ꓫꓵꓼ ꓑꓶꓸ ꓡꓰˍ ꓡꓳ꓿ ꓚꓰꓼ ꓢꓴ ꓔꓯ ꓫꓱꓸ ꓡꓰˍ ꓟ ꓗꓪ ꓪ ꓜꓲ ꓪ ꓜꓲ ꓥ ꓬꓲ ꓫꓵꓼ ꓬꓲ ꓫꓵꓼ ꓕꓱ ꓡꓱ ꓑꓶꓸ ꓡꓰˍ ꓥ ꓓꓴ ꓥ꓿ ꓬꓲ ꓔꓯ ꓢꓷꓸˍ ꓟ ꓗꓪ ꓪ ꓜꓲ ꓪ ꓜꓲ ꓪꓴꓽ ꓡ ꓥ꓿ ꓠꓬꓲꓽ ꓗꓪ ꓥ ꓚꓬꓴ ꓟꓶ ꓢꓴ ꓕꓲ ꓣꓳ ꓠꓬ ꓟꓲ ꓠꓯ ꓔꓯ ꓟꓽ ꓠꓲꓹ ꓥꓳ ꓙꓳ ꓥ꓿ ꓧꓪꓽ ꓠꓲꓹ ꓡꓶꓽ ꓔꓯ ꓟꓽ ꓠꓲꓹ ꓥꓳ꓿ ꓧꓪꓽ ꓠꓲꓹ ꓡꓶꓽ ꓔꓯ ꓟꓽ ꓠꓲꓹ ꓥꓳ꓿ ꓗꓳ-ꓡꓳ-ꓫꓵ 3 ꓕꓱ 5 ꓝꓲꓸ ꓐꓰ 7 ꓝꓲꓸ ꓗꓪ ꓥ꓿ ꓧꓪꓽ ꓠꓲꓹ ꓡꓶꓽ ꓔꓯ ꓥꓳ ꓔꓬ ꓟ ꓠꓬ ꓡ ꓞꓳ ꓬꓲ ꓡꓵ ꓥ ꓕꓱ ꓡꓱ ꓐꓯˍ ꓥ꓿ ꓬꓲ ꓫꓵꓼ ꓟꓽ ꓑꓶꓸ ꓡꓰ꓿ ꓟꓲ ꓠꓯ ꓔꓯ ꓟꓽ ꓠꓲꓹ ꓥꓳ꓾ ꓧꓪꓽ ꓠꓲꓹ ꓡꓶꓽ ꓔꓯ ꓟꓽ ꓠꓲꓹ ꓥꓳ ꓠꓬ ꓡ ꓞꓳ ꓫꓵꓼ꓿ ꓟꓲ ꓠꓯ ꓔꓯ ꓠꓲꓹ ꓥꓳ꓾ ꓧꓪꓽ ꓠꓲꓹ ꓡꓶꓽ ꓔꓯ ꓥꓳ ꓔꓬ ꓐꓷˍ ꓠꓬ ꓡ ꓞꓳ ꓡꓵ ꓕꓱ ꓡꓱ ꓐꓯ ꓫꓵꓽ ꓥ ꓥ꓿ ꓡ ꓞꓳ ꓡꓵ ꓬꓲ ꓫꓱ ꓠꓯꓸꓼ ꓗꓪ ꓢꓯꓸ ꓔꓬ ꓦ ꓡꓱ ꓢꓴ ꓥ ꓢꓲ ꓡ ꓞꓳ ꓡꓵ ꓠꓯꓸꓼ ꓗꓪ ꓢꓯꓸ ꓔꓬ ꓐꓷˍ ꓠꓬ ꓚꓬꓴ ꓟꓶ ꓢꓴ ꓥꓳ ꓐꓯˍ ꓟ ꓠꓬ ꓗꓶꓸ ꓔ ꓟ ꓡꓰ ꓐꓰ ꓗꓹ ꓥ ꓥ꓿ ꓮ ꓡꓲ ꓐꓯ ꓠꓬ ꓣꓳ ꓠꓯꓸꓼ ꓗꓪ ꓬꓲ ꓫꓵꓼ ꓑꓶꓸ ꓡꓰ ꓟ ꓫꓬꓼ ꓟꓲ ꓟꓽ ꓙꓳ꓿ ꓦ ꓡꓱ ꓢꓴ ꓥ ꓟ ꓟꓳꓸ ꓖꓶ ꓓꓴ ꓫꓬꓼ ꓟꓲ ꓟꓽ ꓙꓳ꓿ ꓪꓴ-ꓢ ꓦꓶꓻ ꓠꓲꓹ ꓬꓯꓼ ꓡ ꓥꓳ ꓕꓱ ꓡꓱ ꓐꓯ ꓔ ꓥ꓿ ꓟꓲ ꓠꓯ ꓔꓯ ꓡꓰ ꓥꓳ ꓔ ꓟ ꓧꓪꓽ ꓠꓲꓹ ꓡꓶꓽ ꓔꓯ ꓡꓰ ꓥꓳ ꓔ ꓟ ꓙꓲ-ꓢꓴ ꓒꓬꓱꓽ ꓟꓽ ꓑꓶꓸ ꓡꓰˍ ꓟ ꓦ ꓡꓱ ꓢꓴ ꓠꓯꓸꓼ ꓗꓪ ꓠꓬ ꓪꓴ-ꓢ ꓦꓶꓻ ꓠꓲꓹ ꓬꓯꓼ ꓡ ꓥꓳ꓿ ꓖꓳ ꓡꓱ ꓠꓬ ꓙꓲ-ꓢꓴ ꓡꓰ ꓟ-ꓕꓲ 7 ꓕꓱ 21 ꓗꓪ ꓥ꓾ ꓥꓪ ꓔꓯ ꓢꓲ ꓒꓽꓳ ꓢꓲ ꓒꓽꓳ ꓗꓴ ꓢꓴ ꓮꓽ ꓙꓵ ꓟꓴꓽ ꓗꓪ ꓗꓪ ꓟꓽ ꓓꓵꓽ ꓡꓰ꓾ ꓥꓪ ꓐꓹ ꓐ ꓠꓲꓹ ꓡꓶꓽ ꓛꓳ ꓢꓴ ꓡꓰ ꓓꓵꓽ ꓡꓰˍ ꓥꓳ ꓕꓱ ꓡꓱ ꓐꓯ ꓔ ꓥ꓿ ꓢꓲ ꓒꓽꓳ ꓢꓲ ꓒꓽꓳ ꓗꓴ ꓢꓴ ꓮꓽ ꓙꓵ ꓠꓬ ꓦ ꓡꓱ ꓢꓴ ꓔꓯ ꓐꓯ ꓔꓬ ꓥ ꓥ꓿ ꓖꓳ ꓡꓱ ꓟꓲ ꓦ ꓡꓱ ꓢꓴ ꓮꓽ ꓙꓵ ꓠꓲ ꓟꓴꓽ ꓗꓪ ꓗꓪ ꓟꓽ ꓓꓵꓽ ꓡꓰ ꓐꓯ ꓕꓲ ꓘꓶꓽ ꓟ ꓥ ꓪ꓿ ꓮꓸ ꓫꓵ ꓑꓶꓸ ꓓꓴ ꓥ ꓐꓯ ꓕꓯ ꓓꓵꓽ ꓡꓯꓸ ꓕꓲ ꓜꓴ ꓟ ꓡꓰ ꓕꓲ ꓜꓴ ꓟ ꓥ ꓐꓯˍ꓿ ꓐꓹ ꓐ ꓠꓲꓹ ꓡꓶꓽ ꓛꓳ ꓢꓴ ꓕꓱ ꓕꓲ ꓧꓳꓽ ꓟ ꓠꓬ ꓓꓵꓽ ꓙꓽ ꓥꓳ꓿ ꓖꓳ ꓡꓱ ꓟꓲ ꓧꓪꓽ ꓠꓲꓹ ꓡꓶꓽ ꓛꓳ ꓢꓴ ꓕꓲ ꓜꓴ ꓟ ꓠꓬ ꓟꓽ ꓓꓵꓽ ꓡꓰ ꓕꓱ ꓡꓱ ꓐꓯ ꓫꓵꓽ ꓥ ꓥ꓿ ꓟ-ꓕꓲ 7 ꓕꓱ 22꓾ 23 ꓗꓪ ꓥꓪ ꓔꓯ ꓢꓲ ꓒꓽꓳ ꓢꓲ ꓒꓽꓳ ꓘꓴ ꓢꓲ ꓐꓹ ꓐ ꓠꓲꓹ ꓡꓶꓽ ꓟꓽ ꓛꓳ ꓢꓴ ꓕꓱ ꓡꓱ ꓐꓯˍ ꓥ꓿ ꓬꓰ-ꓢꓴ ꓟꓬꓱ ꓗꓪ ꓐꓰ ꓟꓸ ꓟꓲ ꓚ ꓢꓴ꓾ ꓬꓰ-ꓢꓴ ꓟꓬꓱ ꓗꓪ ꓐꓰ ꓠꓲꓽ ꓖꓼ ꓓꓳ ꓢꓴ꓾ ꓬꓰ-ꓢꓴ ꓟꓬꓱ ꓗꓪ ꓐꓰ ꓪꓽ ꓠꓬꓲˍ ꓟ ꓟꓬꓱꓽ ꓬꓰ ꓢꓴ ꓕꓱ ꓕꓲ ꓧꓳꓽ ꓟ ꓔꓯ ꓥꓪ ꓮ ꓕꓯˍ ꓟꓲ ꓟꓽ ꓢꓷꓸ ꓠꓬꓲ ꓕꓱ ꓡꓱ ꓐꓯˍ ꓠꓴ꓿ ꓟꓽ ꓙꓲˍ ꓟ ꓬꓰ ꓢꓴ ꓐꓴ ꓥꓪ ꓔꓯ ꓐꓰ ꓧꓹ ꓙꓰ ꓕꓱ ꓡꓱ ꓐꓯˍ ꓠꓴ꓿ ꓮꓸ ꓫꓵ ꓑꓶꓸ ꓓꓴ ꓟꓽ ꓢꓷꓸ ꓠꓬꓲ꓾ ꓟꓽ ꓙꓲˍ ꓟ ꓬꓰ ꓢꓴ ꓥꓪ ꓔꓯ ꓐꓰ ꓧꓹ ꓙꓰ ꓕꓱ ꓡꓱ ꓐꓯˍ ꓡ꓿ ꓮꓽ ꓟ ꓠꓲꓹ ꓡꓶꓽ ꓛꓳ ꓔꓯ ꓥ꓾ ꓚꓲ ꓛꓬ ꓠꓲꓹ ꓡꓶꓽ ꓛꓳ꓾ ꓐꓹ ꓐ ꓠꓲꓹ ꓡꓶꓽ ꓟꓽ ꓛꓳ꓿ ꓪꓴ-ꓢ ꓟꓬꓱꓽ ꓬꓰˍ ꓟꓲ ꓚꓲ ꓛꓬ ꓠꓲꓹ ꓡꓶꓽ꓾ ꓦ ꓡꓱˍ ꓟꓲ ꓚꓲ ꓛꓬ ꓠꓲꓹ ꓡꓶꓽ꓾ ꓞꓳ ꓙꓳˍ ꓟꓲ ꓚꓲ ꓛꓬ ꓠꓲꓹ ꓡꓶꓽ꓿ ꓖꓳ ꓡꓱ ꓥ ꓠꓬ ꓠꓴ ꓠꓲꓽˍ ꓟꓬ ꓛꓲ ꓖꓼ ꓐ ꓡ ꓟꓲ ꓓꓵꓽ ꓙꓽ ꓟꓶ ꓓꓴ ꓬꓰ ꓔꓬ ꓟꓲ ꓐꓹ ꓐ ꓠꓲꓹ ꓡꓶꓽ ꓟꓽ ꓛꓳ ꓛꓳ ꓚꓲ ꓛꓬ ꓠꓲꓹ ꓡꓶꓽ ꓗꓪ ꓐꓰ ꓬꓰ ꓔꓬ ꓐꓷˍ ꓠꓬ ꓬꓲ ꓟꓶꓽ ꓕꓲ ꓠꓬꓲ ꓗꓪ ꓠꓬ ꓟꓽ ꓢꓷꓸ ꓕꓱ ꓡꓱ ꓐꓯ ꓡ ꓥ ꓠꓴ꓿ ꓮ ꓡꓲ ꓐꓯ ꓠꓬ ꓐꓹ ꓐ ꓠꓲꓹ ꓡꓶꓽ ꓛꓳˍ ꓟ ꓕꓱ ꓟ ꓠꓬ ꓦ ꓡꓱ ꓢꓴ ꓥ ꓔ ꓑꓳꓸ꓿ ꓝꓮꓲ ꓠꓬ ꓪꓴ-ꓢ ꓟꓬꓱꓽ ꓬꓰ ꓢꓴ ꓥ ꓔ ꓑꓳꓸ꓿ ꓐꓹ ꓐ ꓠꓲꓹ ꓡꓶꓽ ꓛꓳ ꓠ ꓗꓹ꓿ ꓕꓱ ꓟ ꓠꓬꓲꓽ ꓒꓳꓹ ꓠꓬꓲꓽ ꓒꓳꓹˍ ꓟꓲ ꓐꓯ ꓠꓹ ꓥ ꓥ꓿ ꓕꓲ ꓒꓳꓹ ꓕꓲ ꓒꓳꓹ ꓗꓪ ꓐꓯˍ ꓟ ꓐꓯ ꓠꓲ ꓚꓲ ꓛꓬ ꓠꓲꓹ ꓡꓶꓽ ꓗꓪ ꓟꓲꓽ ꓬꓰˍ ꓟ꓿ ꓮ ꓕꓯ ꓕꓲ ꓒꓳꓹ ꓗꓪ ꓚꓬꓴ ꓐꓯˍ ꓟ ꓐꓯ ꓠꓲ ꓕꓲ ꓝꓲꓸ ꓠꓬ ꓦ ꓡꓱ ꓢꓲ ꓠꓲꓹ ꓒꓵꓽ ꓠꓲꓹ ꓡꓱ ꓡꓱ ꓪꓴ-ꓢ ꓟꓲꓽ ꓟ ꓬꓲ ꓜꓲ ꓩꓴ꓿ ꓥ ꓕꓲ ꓝꓲꓸ ꓟ ꓠꓲ ꓒꓳꓹ ꓙꓰ ꓪꓴ-ꓢ ꓚꓱꓹ ꓗꓪ ꓟꓽ ꓚ ꓠꓽ ꓗꓷ꓿ ꓮ ꓕꓱ ꓗꓷ ꓡꓰ ꓐꓷˍ ꓠꓬ ꓐꓹ ꓐ ꓠꓲꓹ ꓡꓶꓽ ꓛꓳ ꓢꓴ ꓟꓽ ꓥ꓿ ꓬꓲ-ꓫꓲ-ꓚꓲ ꓕꓳ ꓶ 18 ꓕꓱ ꓗꓪ ꓐꓯˍ ꓟ ꓠꓬ ꓠꓴ ꓟꓬ ꓛꓲ ꓕꓱ ꓡꓱ ꓢꓯꓼ ꓕꓵꓼ ꓗꓷˍ ꓟꓲ ꓕꓲ ꓕꓱ ꓗꓪ ꓙꓳ ꓠꓽ ꓗꓷ ꓗꓪ ꓬꓲ ꓟꓶꓽ ꓗꓪ ꓛꓲ ꓟꓽ ꓛꓲ ꓕꓯ ꓢꓯꓼ ꓕꓵꓼ ꓔ ꓟ ꓟꓽ ꓢꓪꓸ ꓖꓶ ꓐꓯ ꓦꓬꓼ ꓟꓽ ꓢꓷꓸ ꓐꓯ ꓡ ꓦꓬꓼ ꓪ ꓕꓯ ꓠꓬ ꓮ ꓪꓴꓸ ꓕꓲ ꓘꓶꓽ ꓟ ꓖꓳ ꓟ ꓖꓳ ꓟ ꓕꓲ ꓒꓳꓹ ꓮ ꓡꓲ ꓙꓳˍ ꓠꓬꓲ ꓦ ꓡꓱ ꓢꓴ ꓠꓬ ꓐꓹ ꓐ ꓠꓲꓹ ꓡꓶꓽ ꓛꓳ ꓠ ꓗꓹ꓾ ꓧꓪꓽ ꓠꓲꓹ ꓡꓶꓽ ꓔꓯ ꓫꓵꓻ ꓝꓲ ꓠ ꓗꓹ꓾ ꓧꓪꓽ ꓠꓲꓹ ꓡꓶꓽ ꓡꓳ ꓩꓴ ꓠ ꓗꓹ꓾ ꓪꓴ-ꓢ ꓟꓬꓱꓽ ꓬꓰˍ ꓟꓲ ꓐꓹ ꓐ ꓠꓲꓹ ꓡꓶꓽ꓾ ꓦ ꓡꓱˍ ꓟꓲ ꓐꓹ ꓐ ꓠꓲꓹ ꓡꓶꓽ꓾ ꓪꓴ-ꓢ ꓠꓲꓹ ꓡꓶꓽ ꓠꓯꓸꓼ ꓗꓪ ꓢꓯꓸ ꓔꓬ ꓠ ꓗꓹ ꓥ ꓥ꓿ ꓮ ꓡꓲ ꓐꓯ ꓠꓬ ꓚꓲ ꓛꓬ ꓠꓲꓹ ꓡꓶꓽ ꓛꓳ ꓢꓲ ꓠꓬꓲ ꓬꓰ-ꓢꓴ ꓔꓯ ꓢꓲ ꓒꓽꓳ ꓢꓲ ꓒꓽꓳ ꓐꓯˍ ꓠꓬ ꓢꓲ ꓒꓽ ꓠꓬꓲ ꓟꓽ ꓢꓷꓸ ꓕꓱ ꓡꓱ ꓐꓯ ꓡ ꓥꓳ ꓥ꓿ ꓖꓳ ꓡꓱ ꓠꓬꓲ ꓣꓳ ꓓꓵꓽ ꓙꓽ ꓠꓬꓲ ꓓꓴ ꓙꓳˍ ꓥ꓿ ꓥꓪ ꓠꓬ ꓚꓬꓴ ꓟꓶ ꓢꓴ ꓕꓲ ꓣꓳ ꓥꓳ꓿ ꓥꓪ ꓠꓬ ꓖꓳ ꓓꓱ ꓔꓲꓹ ꓗꓷꓳ꓾ ꓥꓪ ꓠꓬ ꓫꓬꓹ ꓦꓵ ꓗꓷꓳ꓾ ꓬꓰ-ꓢꓴ ꓔꓯ ꓙꓲ ꓗꓷꓳ꓾ ꓥꓪ ꓝꓴꓲ ꓠꓬ ꓖꓽ ꓖꓶ ꓗꓷꓳ꓾ ꓟꓽ ꓙꓳ ꓡꓰꓳ꓿ ꓕꓱ ꓡꓱ ꓓꓵꓽ ꓙꓽ ꓢꓲ ꓠꓬꓲ ꓮꓸ ꓫꓵ ꓬꓰˍ ꓟꓲ ꓓ ꓥꓳ ꓐꓯ ꓢꓲ ꓠꓬꓲ ꓟꓽ ꓙꓲ ꓟꓽ ꓜꓳꓽ ꓟ ꓬꓰ ꓔꓬ ꓐꓷˍ ꓠꓬ ꓮ ꓡꓲ ꓗꓷ ꓡꓰ ꓓꓴ ꓥ꓿ ꓚꓲ ꓛꓬ ꓠꓲꓹ ꓡꓶꓽ ꓛꓳ ꓢꓲ ꓠꓬꓲ ꓪꓴ-ꓢ ꓗꓴꓷꓼ ꓗꓪ ꓓꓵꓽ ꓡꓰˍ ꓟ ꓙꓳ ꓟꓽ ꓙꓳ꓿ ꓮꓸ ꓫꓵ ꓬꓰ ꓠꓯ ꓫꓬ ꓬꓰ ꓢꓲ ꓪꓴ-ꓢ ꓗꓴꓷꓼ ꓗꓪ ꓓꓵꓽ ꓡꓰˍ ꓟ ꓙꓳ꓿ ꓟꓽ ꓙꓳ ꓥ꓿ ꓢꓲꓽ ꓫꓬ ꓕꓳ ꓶ ꓟꓽ ꓐꓳ ꓔ ꓥ꓿ ꓪꓴ-ꓢ ꓗꓴꓷꓼ ꓗꓪ ꓓꓵꓽ ꓡꓰ ꓢꓴ ꓠꓬ ꓪꓴ-ꓢ ꓠꓲꓹ ꓡꓶꓽ ꓛꓳ ꓢꓴ ꓥ꓿ ꓚꓲ ꓛꓬ ꓠꓲꓹ ꓡꓶꓽ ꓔꓯ ꓡꓳ ꓗꓷ ꓢꓴ꓾ ꓪꓴ-ꓢ ꓠꓲꓹ ꓡꓶꓽ ꓔꓯ ꓛꓳ ꓢꓴ꓾ ꓚꓲ ꓛꓬ ꓔꓯ ꓡꓯꓼ ꓐꓳ ꓔꓶꓸ ꓓꓴ ꓗꓪ ꓕꓯꓼ ꓗꓷ ꓢꓴ꓾ ꓙꓲ-ꓢꓴ ꓗꓪ ꓐꓰ ꓢꓯꓸ ꓔꓬ ꓢꓴ꓾ ꓕꓯ ꓟ ꓢꓲ ꓙꓲ-ꓢꓴ ꓗꓴꓷꓼ ꓗꓪ ꓓꓵꓽ ꓡꓰ ꓥ꓾ ꓪꓴ-ꓢ ꓗꓴꓷꓼ ꓗꓪ ꓓꓵꓽ ꓡꓰ ꓥ ꓐꓰ ꓢꓲꓽ ꓫꓬ ꓕꓳ ꓶ ꓗꓪ ꓕꓱ ꓡꓱ ꓐꓯ ꓔ ꓥ ꓥ꓿ ꓔꓲ ꓠꓽ ꓢꓲ ꓡꓯ ꓥ꓿